ꓮꓽ ꓙꓵ ꓢꓴ ꓧꓪ ꓧꓪ꓿ ꓮ ꓬꓲꓼ ꓠꓬꓲ ꓤ ꓮ ꓝꓲ ꓠꓬꓲ ꓟ ꓐꓴ ꓪꓴꓽ ꓣꓳ ꓢꓴ ꓣꓳ ꓕꓲ ꓣꓳ ꓕꓲ ꓔꓯ ꓠꓬꓲ ꓟꓲ ꓪꓴ-ꓢ ꓡꓰ ꓬꓲ ꓙꓵꓹ ꓐꓱ ꓗꓷ ꓔ ꓟ ꓐꓰ ꓕꓲ ꓡꓰ ꓣꓳ ꓙ ꓡꓯꓽ ꓘꓳ ꓟ ꓬꓲ ꓙꓵꓹ ꓟꓶ ꓠꓬ ꓗꓷ ꓗꓹ ꓛꓲ ꓡꓳ꓿ ꓣꓳ ꓧꓶꓸ ꓕꓯ ꓟꓽ ꓟꓳꓻ ꓡꓯꓽ ꓘꓳ ꓠꓬꓲ ꓢꓴˍ ꓟꓲ ꓕꓲ ꓗ ꓕꓲ ꓣꓳ ꓙꓳ ꓐꓷˍ ꓥꓳ ꓟꓳ꓿ ꓖꓳ ꓡꓱ ꓠꓬꓲ ꓣꓳ ꓮꓽ ꓢꓳ ꓐꓯ ꓗꓷ ꓟ ꓡꓰ ꓐꓰ ꓣꓳ ꓠꓬꓲ ꓟꓲ ꓣꓳ ꓐꓱ-ꓕ-ꓠꓲ ꓢꓴ ꓦꓲ ꓗꓪ ꓐꓰ ꓟꓸ ꓐ ꓐꓴ ꓐꓰ ꓕꓲ ꓛꓳ ꓕꓲ ꓡ ꓢꓲ ꓣꓳ ꓪꓴ-ꓢ ꓔꓯ ꓪꓴꓸ ꓓꓵ ꓕꓱ ꓟ ꓐꓰ ꓪꓴ-ꓢ ꓐꓯ ꓘꓶ ꓢꓳ ꓠꓹ ꓟ ꓣꓳ ꓕꓱ ꓡꓱ ꓕꓲ ꓔ ꓐꓰ ꓪ ꓬꓰ ꓠꓬꓲ ꓮꓽ ꓘꓶꓸ ꓠꓬꓲ ꓟ ꓗꓪ ꓗꓹ ꓛꓲ ꓝꓮꓲ ꓠꓬ ꓕꓯꓽ ꓢꓲ ꓪꓴꓽ ꓢꓴ ꓟꓸ ꓒ ꓐꓴ ꓙꓳˍ ꓥ ꓟꓲ ꓮ ꓡꓲ ꓐꓯ ꓣꓳ ꓢꓴ ꓥꓪ ꓔꓯ ꓕꓱ ꓡꓱ ꓙꓵꓻ ꓠꓵꓻ ꓠꓲꓹ ꓗꓪ ꓐꓰ ꓐꓱ ꓖꓶ ꓡ ꓟ ꓑꓶꓸ ꓓꓴ ꓠꓬ ꓮꓽ ꓘꓶꓸ ꓠꓲꓹ ꓟ ꓗꓪ ꓮꓽ ꓘꓶꓸ ꓫꓸ ꓟꓳˍ ꓟ ꓙꓳˍ ꓥꓳ ꓥ꓿ ꓖꓳ ꓡꓱ ꓠꓬꓲ ꓣꓳ ꓠꓬꓲ ꓟꓲ ꓕꓱ ꓕꓲ ꓙꓵꓻ ꓠꓯꓸꓼ ꓗꓪ ꓣꓳ ꓟꓽ ꓟꓳꓻ ꓡꓯꓽ ꓘꓳ ꓢꓴ ꓖꓶ ꓙꓳ ꓣꓳ ꓕꓱ ꓗꓪ ꓙꓳ ꓟꓽ ꓢꓷꓸ ꓡꓯꓽ ꓘꓳ ꓢꓴ ꓖꓶ ꓕꓱ ꓡꓰ ꓟꓽ ꓟꓳꓻ ꓡꓯꓽ ꓘꓳ ꓙꓳˍ ꓟꓲ ꓕꓱ ꓗꓪ ꓙꓳ ꓧꓪꓸ ꓧꓪ ꓐꓰ ꓮꓽ ꓙꓵ ꓢꓴ ꓔꓯ ꓐꓯˍ ꓥꓳ ꓐꓯˍ ꓟ ꓟꓳ ꓡꓯꓼ ꓒꓯꓹ ꓕꓱ ꓗꓪ ꓙꓳ ꓛꓱ ꓡ ꓤ ꓮꓽ ꓙꓵ ꓢꓴ ꓔꓯ ꓧꓪꓸ ꓧꓪ ꓐꓰ ꓕꓱ ꓡꓱ ꓥꓪ ꓚꓲ ꓛꓬ ꓐꓰ ꓕꓱ ꓡꓱ ꓐꓯ ꓠꓲꓹ ꓫꓵˍ ꓥ ꓐꓯˍ ꓟ ꓥ ꓪ꓿ ꓖꓳ ꓠꓬꓲ ꓠꓬꓲ ꓟꓲ ꓣꓳ ꓪꓴ-ꓢ ꓐꓯ ꓘꓶ ꓗꓪ ꓐꓰ ꓣꓳ ꓕꓲ ꓡꓰˍ ꓐꓰ ꓣꓳ ꓙꓻ ꓡꓯꓽ ꓘꓳ ꓠꓹ ꓟ ꓢꓲꓽ ꓫꓬ ꓕꓳ ꓶ ꓙꓳˍ ꓥꓳ ꓐꓯ ꓠꓽ ꓠꓲ ꓟ-ꓕꓲ ꓕꓳ ꓶ ꓗꓪ ꓣꓳ ꓮ ꓔꓲꓸ ꓤ ꓥ ꓠꓬꓲ ꓞꓲ ꓡꓯ ꓟ-ꓕꓲ ꓕꓳ ꓶ ꓗꓪ ꓟ-ꓕꓲ ꓕꓳ ꓶ 5 ꓕꓱ 13 ꓐꓰ 14 ꓝꓲꓸ ꓣꓳ ꓢꓲꓽ ꓫꓬ ꓕꓳ ꓶ ꓙꓳ ꓢꓴ ꓟꓽ ꓙꓳ ꓢꓴ ꓙꓳˍ ꓟꓽ ꓢꓷ꓿ ꓖꓳ ꓡꓱ ꓠꓬꓲ ꓥꓪ ꓠꓲ ꓕꓱ ꓗꓪ ꓐꓰ ꓵ ꓩꓴ ꓡ ꓠꓲ ꓟ-ꓕꓲ ꓕꓳ ꓶ 5 ꓕꓱ 13 14 ꓝꓲꓸ ꓠꓴ ꓪꓽ ꓠꓬ ꓟꓲ ꓠꓯ ꓗꓪ ꓔꓬ ꓢꓴ ꓐꓱ ꓶ ꓞꓼ ꓐꓳ ꓥ ꓡꓳ꓿ ꓖꓳ ꓡꓱ ꓥ ꓟꓲ ꓞꓼ ꓐꓳ ꓬꓲ ꓢꓯꓼ ꓒꓲꓼ ꓬꓰ ꓠꓬ ꓝꓮꓲ ꓛꓲ ꓡ ꓝꓲ ꓟꓽ ꓠ ꓠꓬꓲ ꓣꓱꓽ ꓬꓯꓼ ꓖꓴ ꓟꓽ ꓙꓳ꓿ ꓠꓲꓹ ꓫꓱꓸ ꓗꓪ ꓡꓳ ꓩꓴ ꓗꓷ ꓢꓲ ꓞꓳ ꓤ ꓛꓲ ꓒꓯꓹ ꓕꓳ ꓓꓴ ꓗꓷ ꓡꓰˍ ꓡꓳ꓿ 14 ꓝꓲꓸ ꓠꓴ ꓪꓽ ꓠꓬ ꓟꓲ ꓠꓯ ꓞꓳ ꓤ ꓐꓱ ꓶ ꓠꓬꓲ ꓟꓳꓻ ꓓꓴ ꓥ ꓡꓳ꓿ ꓪꓽ ꓚꓲ ꓗꓪ ꓔꓶ ꓔ ꓟ ꓡꓳ ꓒꓱ ꓔꓯ ꓠꓬ ꓚꓲ ꓔ ꓟꓽ ꓐ ꓡ꓿ ꓝꓮꓲ ꓠꓬ ꓟꓬ ꓡꓴ ꓟꓬ ꓢꓲ ꓐꓽ ꓕꓴ ꓡꓰ ꓝꓴꓸ ꓔ ꓢꓴ ꓟꓽ ꓙꓳ꓿ ꓟꓬ ꓡꓴ ꓕꓲ ꓗꓪ ꓗꓶ ꓔ ꓢꓲ ꓦꓲ ꓗꓪ ꓔꓬ ꓢꓴ ꓮꓽ ꓙꓵ ꓔꓯ ꓣꓳ ꓖꓶˍ ꓡꓳ꓿ ꓠꓬꓲꓸ ꓟꓲ ꓣꓳ ꓟꓸ ꓟꓲ ꓗꓪ ꓐꓰ ꓣꓳ ꓙꓻ ꓡꓯꓽ ꓘꓳ ꓠꓹ ꓟ ꓐꓱ ꓶ ꓠꓬ ꓞꓼ ꓐꓳˍ ꓐꓰ ꓠꓬꓲ ꓟꓳꓻ ꓓꓴ ꓐꓯˍ ꓟ ꓕꓱ ꓕꓲ ꓟ ꓗꓪ ꓐꓰ ꓥꓳ꓿ ꓖꓳ ꓡꓱ ꓠꓬꓲ ꓣꓳ ꓕꓲ ꓗꓪ ꓐꓯˍ ꓟ ꓡꓰ ꓐꓰ ꓟꓲ ꓠꓯ ꓞꓼ ꓐꓳ ꓟꓲ ꓠꓯ ꓠꓬꓲ ꓟꓳꓻ ꓓꓴ꓿ ꓠꓬꓲꓸ ꓠꓬꓲ ꓣꓳ ꓕꓲ ꓣꓳ ꓡꓰ ꓕꓲ ꓣꓳ ꓠꓬ ꓟꓲ ꓠꓯ ꓞꓼ ꓐꓳ ꓟꓲ ꓠꓯ ꓠꓬꓲ ꓟꓳꓻ ꓓꓴ ꓕꓱ ꓡꓱ ꓐꓯˍ꓿ ꓖꓳ ꓡꓱ ꓠꓬꓲ ꓦ ꓡꓱ ꓢꓴ ꓐꓴ ꓠꓬ ꓟꓲ ꓠꓯ ꓗꓪ ꓢꓯꓸ ꓔꓬ ꓠ ꓗꓹ ꓠꓬꓲ ꓟꓲ ꓠꓯ ꓗꓪ ꓟ ꓞꓼ ꓐꓳ ꓬꓰ ꓠ ꓗꓹ ꓐꓯˍ꓿ ꓞꓳ ꓟꓴꓽ ꓟꓽ ꓐꓯ ꓞꓳ ꓡꓯꓸ ꓟꓽ ꓐꓯ ꓖꓳ ꓓꓱ ꓔꓲꓹ ꓗꓷ ꓢꓲ ꓬꓰ-ꓢꓴ ꓔꓯ ꓙꓵꓻ ꓟꓶ ꓢꓴ ꓮ ꓡꓲ ꓕꓲ ꓣꓳ ꓥ ꓟꓲ ꓟꓲ ꓠꓯ ꓞꓼ ꓐꓳˍ ꓐꓰ ꓟꓲ ꓠꓯ ꓠꓬꓲ ꓟꓳꓻ ꓓꓴ ꓥ꓿ ꓖꓳ ꓠꓬꓲ ꓕꓱ ꓗꓪ ꓟꓲ ꓠꓯ ꓠꓬ ꓟꓽ ꓫꓬꓻ ꓟ ꓟꓲ ꓠꓯ ꓥ ꓐꓯˍ꓾ ꓠꓯ ꓞꓲꓹ ꓟ ꓟꓲ ꓠꓯ ꓐꓯˍ꓿ ꓟꓲ ꓠꓯ ꓔꓯ ꓐꓯ ꓕꓯ ꓟꓽ ꓫꓬꓻ ꓟ ꓟꓲ ꓠꓯ꓾ ꓟꓽ ꓫꓬꓻ ꓟ ꓟꓲ ꓠꓯ ꓥ ꓢꓲ ꓟꓽ ꓫꓬꓻ ꓟ ꓠꓯ ꓞꓲꓹ ꓟ ꓟꓲ ꓠꓯ ꓥ ꓐꓯˍ꓿ ꓟꓽ ꓫꓬꓻ ꓟ ꓙꓳ꓾ ꓠꓯ ꓞꓲꓹ ꓟ ꓙꓳ꓿ ꓟꓽ ꓫꓬꓻ ꓟ ꓟꓲ ꓠꓯ ꓗꓪ ꓞꓼ ꓐꓳ ꓬꓰ ꓐꓯˍ꓾ ꓠꓯ ꓞꓲꓹ ꓟ ꓟꓲ ꓠꓯ ꓗꓪ ꓠꓬꓲ ꓟꓳꓻ ꓓꓴ ꓬꓰ ꓐꓯˍ꓿ ꓠꓬꓲꓸ ꓠꓬꓲ ꓣꓳ ꓕꓱ ꓡꓱ ꓬꓰ ꓗꓴꓸ ꓠꓽ ꓟ ꓐꓱ ꓶ ꓠꓽ ꓠꓲ ꓢ ꓟ ꓟꓲꓽ ꓕꓲ ꓟ ꓠꓽ ꓠꓲ ꓟꓽ ꓥ ꓙ꓿ ꓖꓳ ꓡꓱ ꓥ ꓟꓲ ꓢꓲ ꓒꓽ ꓬꓰ-ꓢꓴ ꓠꓲ ꓣꓳ ꓔꓯ ꓮ ꓡꓲ ꓐꓯ ꓝꓲ ꓘꓶꓽ ꓖꓶ ꓔ ꓐꓷ꓿ ꓞꓳ ꓟꓳꓼ ꓟꓽ ꓐꓯ ꓞꓳ ꓡꓯꓸ ꓟꓽ ꓐꓯ ꓮꓽ ꓙꓵ ꓢꓴ ꓔꓯ ꓪꓴ-ꓢ ꓤ ꓠꓱ ꓥꓳ ꓐꓯ ꓠꓬ ꓠꓬꓲꓸ ꓠꓬꓲ ꓣꓳ ꓪꓴ-ꓢ ꓦ ꓡꓱ ꓢꓴ ꓥꓳ ꓐꓯ ꓠꓬ ꓟꓲ ꓠꓯ ꓞꓼ ꓐꓳ ꓟꓲ ꓠꓯ ꓠꓬꓲ ꓟꓳꓻ ꓓꓳ ꓐꓯ꓿ ꓟꓲ ꓠꓯ ꓠꓬ ꓟꓽ ꓫꓬꓻ ꓟ ꓐꓰ ꓠꓯ ꓞꓲꓹ ꓟ ꓟꓲ ꓠꓯ ꓥ ꓐꓯ꓿ Unholy world, unholy earth ꓐꓯ ꓥ꓿ ꓥ ꓠꓬ darkness of world ꓠꓯ ꓞꓲꓹ ꓟ ꓟꓲ ꓠꓯ ꓗꓪ ꓥ ꓠꓬ ꓟꓽ ꓫꓬꓻ ꓟ ꓟꓲ ꓠꓯ ꓗꓪ ꓕꓱ ꓟ ꓠꓽ ꓮꓸ ꓫꓵ ꓥ꓿ ꓟꓲ ꓠꓯ ꓕꓱ ꓟ ꓠꓽ ꓪꓴ-ꓢ ꓠꓴ ꓡꓰ ꓚꓰꓼ ꓔ ꓟ ꓕꓱ ꓟ ꓠꓽ ꓕꓲ ꓠꓬꓲ ꓠꓲꓹ ꓕꓲ ꓠꓬꓲ ꓚꓰꓼ ꓟ ꓮꓽ ꓙꓵ ꓠꓬ ꓙꓲˍ ꓡꓳ ꓟ ꓥ ꓡ꓿ ꓟꓽ ꓬꓲ ꓚꓰ ꓪꓴꓸ ꓕꓳ ꓗꓪ ꓐꓯ ꓕꓯ ꓣꓳ ꓔꓯ ꓐꓯ ꓖꓶ ꓔ ꓟ ꓠꓯꓸ ꓗꓪ ꓕꓲ ꓠꓬꓲ ꓠꓲꓹ ꓕꓲ ꓠꓬꓲ ꓪꓴ-ꓢ ꓡꓰ ꓚꓰꓼ ꓟ ꓮꓽ ꓙꓵ ꓠꓬ ꓖꓶ ꓐꓯ ꓙꓲˍ ꓡꓳ ꓧꓹ ꓡꓳ ꓕꓱ ꓡꓱ ꓐꓯ꓿ ꓮ ꓡꓲ ꓗꓷ ꓠꓬꓲ ꓟꓽ ꓧꓹ ꓡꓰ ꓥ꓾ ꓮ ꓡꓲ ꓗꓷ ꓠꓬꓲ ꓟꓽ ꓙꓲ ꓡꓰ ꓥ꓾ ꓮ ꓡꓲ ꓗꓷ ꓠꓬꓲ ꓟꓽ ꓫꓬꓻ ꓡꓰ ꓥ꓿ ꓕꓱ ꓟ ꓥꓪ ꓚꓬꓴ ꓟꓽ ꓗꓴꓸ ꓡꓯ ꓥ ꓟꓽ ꓥ꓿ ꓠꓬꓲꓸ ꓠꓬꓲ ꓣꓳ ꓮ ꓡꓲ ꓗꓷ ꓠꓬꓲ ꓠꓯ ꓞꓲ ꓡꓰ ꓥ꓾ ꓟꓲꓽ ꓟꓲ ꓖꓶ ꓙꓳ ꓔꓬ ꓠꓬ ꓮꓸ ꓫꓵ ꓪꓴꓸ ꓠꓬꓲ ꓠꓯ ꓞꓲ ꓡꓰ ꓐꓯ ꓥ꓾ ꓠꓯ ꓞꓲ ꓠꓬ ꓟꓶ ꓥꓳ ꓡꓯ ꓥ꓾ ꓟꓳꓻ ꓡꓳ ꓠꓬ ꓟꓲꓽ ꓬꓰ ꓥꓳ ꓡꓯ ꓥ꓾ ꓠꓬꓲ ꓟꓳꓻ ꓠꓬ ꓟꓲꓽ ꓬꓰ ꓥꓳ ꓡꓯ꓿ ꓮ ꓡꓲ ꓫꓵ ꓔꓯ ꓐꓯ ꓡ ꓐꓯ ꓔꓯ ꓟꓽ ꓫꓬꓻ ꓟ ꓐꓰ ꓠꓯ ꓞꓲ ꓟ ꓟꓲ ꓠꓯ ꓐꓯ ꓟ ꓕꓲ ꓟ ꓠꓽ ꓟꓽ ꓙꓲ ꓢꓴ ꓐꓴ ꓟꓽ ꓦ ꓡꓱ ꓢꓴ ꓔꓯ ꓐꓯ ꓡꓳ꓿ ꓠꓬꓲꓸ ꓠꓬꓲ ꓣꓳ ꓟꓲ ꓠꓯ ꓕꓱ ꓟ ꓗꓪ ꓢꓯꓸ ꓔꓬ ꓕꓯ ꓟꓲ ꓠꓯ ꓞꓳ ꓤ ꓪꓽ ꓤ ꓗꓳ ꓡꓳ ꓗꓪ ꓟꓲꓽ ꓬꓰ ꓠ ꓗꓹ ꓟꓯꓼ ꓐ ꓬꓲ ꓡꓰ ꓬꓰ ꓘꓳ ꓢ ꓟꓲ ꓦꓲ ꓫꓬꓹ ꓟꓲ ꓬꓰ ꓮꓸ ꓫꓵ ꓟꓲ ꓪꓽ ꓤ ꓮꓸ ꓫꓵ ꓟꓲ ꓬꓰ ꓥ ꓟꓲ ꓞꓳ ꓤ ꓐꓰ ꓔ ꓬꓰ ꓠ ꓗꓹ꓿ ꓪꓴ-ꓢ ꓤ ꓠꓱ ꓦꓲ ꓗꓪ ꓡꓰ ꓟꓽ ꓒꓬꓱꓼ ꓡ꓿ ꓟꓯꓼ ꓐ ꓧꓪ ꓢꓴ ꓠꓬ ꓡꓰ ꓥ ꓥꓪ ꓠꓴꓽ ꓠꓬ ꓟꓸ ꓑ ꓦꓲ ꓗꓪ ꓟꓲꓽ ꓬꓰ ꓠꓲꓽ ꓫꓬ ꓐꓯ ꓐꓯ ꓥ꓿ ꓧꓪ ꓧꓪ ꓒꓴ ꓒ ꓟꓸ ꓑ ꓦꓲ ꓕꓱ ꓡꓱ ꓫꓵꓽ ꓟꓲ-ꓫꓲ-ꓠꓷ-ꓣꓲ ꓦꓲ ꓗꓪ ꓬꓰ ꓠꓲꓽ ꓫꓬ ꓐꓯ ꓕꓱ ꓡꓱ ꓫꓵꓽ ꓓꓰꓽ ꓗꓷ ꓟꓽ ꓙꓳ꓿ ꓚꓲ ꓟꓯꓼ ꓗꓪ ꓡ ꓘꓶꓸ ꓟꓽ ꓙꓳ ꓡꓰ ꓟꓽ ꓢꓷ꓿ ꓢ ꓡꓲ ꓢ ꓡꓲ ꓢ ꓡꓲ ꓦꓬꓼ ꓦꓲ ꓔꓯ ꓢꓲ ꓠꓬ ꓡ ꓟꓽ ꓙꓳ ꓡꓰ ꓟꓽ ꓢꓷ꓿ ꓣꓳ ꓠꓬ ꓡꓱ ꓫꓵꓽ ꓗꓪ ꓟꓲ ꓗꓳ ꓡꓳ ꓗꓪ ꓔꓬ ꓠ ꓗꓷ ꓡꓰ ꓟ ꓕꓱ ꓟ ꓥꓳ ꓫꓵꓽ꓿ ꓠꓬꓲꓸ ꓠꓬꓲ ꓮꓽ ꓠꓱ ꓟ ꓘꓴ ꓜꓲ ꓞꓳ ꓚ ꓟꓲꓽ ꓠꓯꓸꓼ ꓗꓪ ꓐꓯ ꓕꓯ ꓦ ꓡꓱ ꓢꓴ ꓐꓴ ꓠꓬ ꓬꓰ-ꓢꓴ ꓔꓯ ꓙꓵꓻ ꓢꓴ ꓪꓴ-ꓢ ꓤ ꓠꓱ ꓐꓴ ꓠꓬ ꓟꓲ ꓠꓯ ꓠꓯ ꓞꓹ ꓟ ꓟꓲ ꓠꓯ ꓕꓱ ꓟ ꓗꓪ ꓞꓰꓻ ꓓꓵꓽ ꓡꓰ ꓝꓲ ꓕꓲ ꓟꓵꓽ ꓕꓲ ꓟꓵꓽ ꓗꓪ ꓒꓬꓱ ꓙꓰ ꓔꓬ ꓟ ꓥꓳ ꓫꓵ꓿ ꓖꓳ ꓡꓱ ꓠꓬꓲ ꓮ ꓡꓲ ꓕꓲ ꓟꓵꓽ ꓗꓪ ꓛꓲ ꓥ ꓟꓲ ꓮ ꓡꓲ ꓕꓲ ꓡꓳ ꓒꓱ ꓗꓪ ꓛꓲ ꓬꓰ ꓥ ꓟꓲ ꓬꓲ ꓪꓽ ꓐꓱ ꓠꓬ ꓠꓬꓲ ꓟꓳꓻ ꓓꓴ ꓬꓲ ꓪꓽ ꓐꓱ ꓠꓬ ꓞꓼ ꓐꓳ ꓬꓰ ꓖꓶ ꓟ ꓕꓱ ꓟ ꓔꓯ ꓐꓯ ꓥ꓿ ꓖꓳ ꓡꓱ ꓠꓬꓲ ꓠꓬꓲꓸ ꓠꓬꓲ ꓣꓳ ꓕꓱ ꓗꓪ ꓣꓳ ꓮ ꓔꓲꓸ ꓤ ꓣꓳ ꓓꓵꓽ ꓙ ꓠꓬꓲ ꓡꓯ꓿ ꓢꓲ ꓒꓽ ꓬꓰ-ꓢꓴ ꓠꓲ ꓕꓱ ꓡꓱ ꓐꓯ ꓢꓲ ꓒꓽ ꓬꓰ-ꓢꓴ ꓠꓲ ꓐꓯ ꓔ ꓟ ꓠꓯꓸꓼ ꓗꓪ ꓠꓴ ꓪꓽ ꓠꓬ ꓠꓬꓲ ꓟꓳꓻ ꓓꓴ ꓞꓼ ꓐꓳ ꓕꓱ ꓡꓱ ꓬꓰ ꓐꓯ ꓟ ꓠꓯꓸꓼ ꓗꓪ ꓝꓲ ꓓꓴ ꓒꓳ-ꓡꓳ ꓠꓲ ꓥ ꓟꓲ 2 ꓘꓳ-ꓡꓲ-ꓕꓴ ꓕꓳ 6 ꓕꓱ 14 ꓐꓰ 17 ꓝꓲ ꓗꓪ ꓠꓴ ꓪꓽ ꓠꓬ ꓬꓲ ꓪꓽ ꓐꓰ ꓖꓳ ꓞꓹ ꓐꓯ꓿ 2 ꓘꓳ-ꓡꓲ-ꓕꓴ ꓕꓳ 6 ꓕꓱ 14 17 ꓝꓲ ꓗꓪ ꓥꓪ ꓟꓽ ꓪꓵ ꓔꓬ ꓠꓴ ꓪꓽ ꓕꓳ ꓙꓳ ꓢꓴ ꓪꓵ ꓠꓬ ꓮ ꓡꓲ ꓐꓯ ꓥ ꓐꓯ ꓓ ꓠꓴ ꓪꓽ ꓠꓬ come up from them and be separate. ꓧꓪ ꓒꓴ ꓗꓪ ꓕꓱ ꓡꓱ ꓘꓶꓽ ꓟ ꓐꓯ ꓟ ꓠꓬ ꓬꓲ ꓪꓽ ꓐꓰ ꓕꓲ ꓔ ꓬꓰ ꓠꓹ ꓟ ꓟꓲꓽ ꓐꓰ ꓘꓶꓽ ꓗꓪ ꓗꓷ ꓠ ꓗꓹ ꓥ ꓐꓯ꓿ ꓠꓬꓲꓸ ꓠꓬꓲ ꓣꓳ ꓪꓴ-ꓢ ꓤ ꓠꓱ ꓬꓰ ꓟ ꓠꓯꓸꓼ ꓗꓪ ꓒꓯꓽ ꓟꓽ ꓓꓳ ꓡ ꓟ ꓟꓬꓹ ꓫꓵ ꓙꓳ꓿ ꓣꓳ ꓦꓲ ꓠꓲꓹ ꓗꓪ ꓐꓰ ꓢꓲꓽ ꓫꓬ ꓟ ꓦ ꓠꓬ ꓟꓶ ꓗꓷ ꓐꓯ꓾ ꓢꓲꓽ ꓫꓬ ꓟ ꓦ ꓠꓽ ꓙꓳ ꓡꓳ ꓐꓯ꓿ ꓖꓳ ꓡꓱ ꓥ ꓟꓲ ꓚꓲ ꓛꓬ ꓒꓯꓽ ꓟꓽ ꓓꓳ ꓡ꓾ ꓦꓲ ꓟꓽ ꓓꓳ ꓡ꓾ ꓦꓲ ꓠꓲꓹ ꓗꓪ ꓙꓲˍ ꓟ ꓦꓲ ꓠꓲꓹ ꓟꓽ ꓡꓳꓸ ꓓꓳ ꓡ ꓠꓬꓲ ꓬꓲ ꓪꓽ ꓐꓰ ꓕꓲ ꓡꓬ ꓗꓷ ꓡꓰꓳ꓿ ꓕꓱ ꓡꓱ ꓐꓯ ꓢꓲ ꓠꓲ ꓗꓳ ꓟ ꓟ ꓕꓲ ꓣꓳ ꓠꓬ ꓕꓱ ꓗꓪ ꓛꓲ ꓡ ꓕꓯ ꓟꓴ ꓛꓲ ꓟ ꓕꓲ ꓓꓴ ꓖꓪ ꓙꓰ ꓐꓴ ꓙꓳ꓿ ꓖꓳ ꓕꓯ ꓟꓴ ꓛꓲ ꓕꓲ ꓓꓴ ꓖꓪ ꓟ ꓕꓱ ꓟ ꓠꓬ ꓟꓽ ꓦ ꓡꓱ ꓢꓴ ꓪꓰ ꓡꓰ ꓥ ꓠꓬꓲ ꓥꓪ ꓠꓬ ꓟꓽ ꓖꓪ ꓐꓯ ꓫꓵ꓿ ꓖꓳ ꓕꓯ ꓮꓽ ꓙꓵ ꓢꓴ ꓖꓪ ꓓꓰ ꓠꓬꓲ ꓗꓸ ꓠꓯꓸ ꓠꓬ ꓬꓲ ꓗꓷ ꓫꓸ ꓔꓳ ꓠꓬꓲ ꓮ ꓡꓲ ꓟꓽ ꓬꓰ ꓢꓴ ꓡꓰ ꓕꓲ ꓖꓪ ꓠꓬ ꓖꓪ ꓟ ꓐꓯ ꓖꓪ ꓗꓷ ꓚꓬ ꓙꓳ꓿ ꓟꓴ ꓛꓲ ꓐꓯ ꓞꓲ ꓖꓪ ꓟ ꓕꓱ ꓟ ꓔꓯ ꓬꓲ ꓓꓽ ꓟ ꓟꓽ ꓫꓪ꓿ ꓬꓲ ꓪꓽ ꓬꓰˍ ꓟ ꓐꓰ ꓬꓲ ꓪꓽ ꓗꓴꓽˍ ꓟ ꓬꓲ ꓪꓽ ꓬꓰ ꓓꓳ ꓡ ꓟ ꓟꓲꓽ ꓟꓽ ꓦ ꓡꓱ ꓢꓴ ꓐꓴ ꓬꓰ ꓓꓳ ꓡ ꓟ ꓪꓴ-ꓢ ꓤ ꓠꓱ ꓟꓽ ꓥ ꓢꓴ ꓐꓴ ꓬꓰ ꓓꓳ ꓡ ꓟ ꓟꓲꓽ ꓬꓲ ꓪꓽ ꓐꓰ ꓕꓲ ꓠꓲꓹ ꓕꓲ ꓪꓺꓼ ꓬꓰˍ ꓟ ꓔꓯ ꓐꓱ ꓓꓳ ꓡꓯ ꓐꓯˍ ꓟ ꓥꓳ ꓫꓵ꓿ ꓬꓲꓼ ꓤ ꓠꓬꓲ ꓤ ꓐꓴ ꓠꓬꓲꓸ ꓠꓬꓲ ꓣꓳ ꓢꓴ ꓟꓵꓽ ꓢꓳ ꓡꓳ ꓗꓪ ꓬꓲ ꓧꓪꓽ ꓒꓴ ꓒꓴ ꓫꓵꓽ ꓗꓯ ꓠꓯꓸ ꓖꓶ ꓔꓬ ꓠ ꓗꓷ ꓡꓰˍ ꓥꓳ꓿ ꓠꓯꓸ ꓠꓯꓸ ꓫꓵꓽ ꓗꓯ ꓠꓯꓸ ꓖꓶ ꓔꓬ ꓠ ꓗꓷ ꓡꓰˍ ꓥꓳ꓿ ꓚꓳ ꓒꓯꓹ ꓮ ꓡꓲ ꓫꓵꓽ ꓗꓯ ꓠꓯꓸ ꓟꓲ ꓔ ꓬꓰ ꓠ ꓗꓷ ꓡꓰˍ ꓟ ꓦꓬꓼ ꓠꓬꓲ ꓠꓯꓸ ꓗꓪ ꓥꓪ ꓠꓬ ꓞꓼ ꓐꓳ ꓥ ꓡ꓿ ꓚꓲ ꓛꓬ ꓔꓯ ꓠ ꓠꓬꓲ ꓓꓴ ꓥꓳ꓿ ꓪꓴ-ꓢ ꓐꓯ ꓘꓶ ꓢꓲꓽ ꓫꓬ ꓔꓳ ꓗꓪ ꓣꓳ ꓔꓯ ꓐꓯ ꓗꓷ ꓔ ꓥꓪ ꓠꓬ ꓚꓵ ꓚꓵ ꓠꓬꓲ ꓟꓳꓻ ꓓꓴ ꓥ ꓡ꓿ ꓕꓱ ꓡꓱ ꓫꓵꓽ ꓗꓳ ꓡꓳ ꓗꓪ ꓥꓪ ꓠꓬ ꓠꓬꓲ ꓟꓳꓻ ꓓꓴ ꓥꓪ ꓞꓶꓻ ꓡꓰ ꓐꓰ ꓥꓪ ꓞꓶꓻ ꓡꓰ ꓐꓰ ꓒꓯꓹ ꓔꓯ ꓡꓰ ꓐꓰ ꓥ ꓡ꓿ ꓥꓪ ꓠꓬ ꓕꓱ ꓡꓱ ꓫꓵꓽ ꓗꓳ ꓡꓳ ꓗꓪ ꓞꓹ ꓐꓳ ꓥ ꓡ꓿ 2 ꓘꓳ ꓡꓱ ꓕꓳ ꓕꓳ 6 ꓕꓱ 14 17 ꓝꓲ ꓗꓪ ꓒꓳ-ꓡꓳ ꓠꓬ ꓮꓽ ꓚꓲ ꓐꓲ ꓙ ꓜꓲ ꓓ ꓐꓯ ꓗꓷ ꓡ꓿ ꓠꓬꓲ ꓟ ꓕꓲ ꓟ ꓬꓲ ꓠꓲ ꓐꓯ ꓟ ꓠꓯ ꓗꓪ ꓬꓲ ꓪꓽ ꓐꓰ ꓛꓳ ꓒꓯꓹ ꓐꓰ ꓕꓱ ꓡꓱ ꓫꓵꓽ ꓡ ꓞꓳ ꓐꓰ ꓕꓱ ꓡꓱ ꓫꓵꓽ ꓠꓯ ꓞꓲꓹ ꓟ ꓟꓲ ꓠꓯ ꓕꓱ ꓡꓱ ꓫꓵꓽ ꓟꓽ ꓫꓬ ꓟ ꓟꓲ ꓠꓯ ꓐꓰ ꓛꓳ ꓒꓯꓹ ꓕꓽ ꓬꓲ ꓜꓻ ꓕꓲ ꓪꓽ ꓕꓽ ꓜꓽ ꓐꓯ꓿ ꓕꓯ ꓜꓻ ꓕꓲ ꓪꓽ ꓕꓽ ꓜꓽ ꓐꓯ ꓟ ꓣꓳ ꓔꓯ ꓠꓬꓲꓸ ꓠꓬꓲ ꓣꓳ ꓠꓽ ꓠꓬꓲꓸ ꓠꓬꓲ ꓣꓳ ꓠꓽ ꓚꓲ ꓓꓳ ꓡ ꓟ ꓠꓯ ꓞꓲꓹ ꓟ ꓟꓲ ꓠꓯ ꓠꓯ ꓞꓲꓹ ꓟ ꓡ ꓞꓳ ꓟꓽ ꓦ ꓡꓱ ꓢꓴ ꓟꓽ ꓙꓲ ꓢꓴ ꓐꓴ ꓐꓰ ꓣꓳ ꓠꓬ ꓗꓷ ꓓꓳ ꓡ ꓢꓲ ꓚꓲ ꓓꓳ ꓡ ꓟ ꓜꓽ ꓠꓱ ꓐꓴ ꓥ ꓫꓵ꓿ ꓒꓲ ꓢꓯꓼ ꓪꓴ-ꓢ ꓡꓰ ꓣꓳ ꓔꓯ ꓢꓲ ꓓꓳ ꓡ ꓟ ꓖꓳ ꓫꓵ ꓗꓳ ꓡꓳ ꓗꓪ ꓐꓰ ꓮ-ꓐ-ꓡ-ꓦ ꓔꓯ ꓘꓴ ꓓꓳ ꓡ ꓟ ꓡꓰ ꓐꓰ ꓣꓳ ꓔꓯ ꓠꓯ ꓞꓲꓹ ꓟ ꓟꓲ ꓠꓯ ꓐꓯ ꓟ ꓠꓬ ꓟꓲ ꓠꓯ ꓞꓳ ꓤ ꓕꓱ ꓡꓱ ꓫꓵ ꓗꓳ ꓡꓳ ꓗꓪ ꓐꓰ ꓣꓳ ꓔꓯ ꓠꓬ ꓘꓴ ꓔ ꓢꓲ ꓪꓴ-ꓢ ꓤ ꓠꓱ ꓒꓬꓱꓼ ꓡ ꓢꓴ ꓐꓴ ꓥ ꓫꓵ꓿ ꓖꓳ ꓡꓱ ꓥ ꓠꓬ ꓣꓳ ꓠꓬ ꓞꓼ ꓐꓳ ꓬꓲ ꓔꓬ ꓡ ꓟꓽ ꓥ ꓢꓲ ꓬꓲ ꓪꓽ ꓐꓰ ꓕꓲ ꓡꓰ ꓔꓲ ꓬꓲ ꓔꓬ ꓡ꓿ ꓜꓻ ꓕꓲ ꓪꓺꓼ ꓕꓽ ꓜꓽ ꓐꓯ ꓟ ꓬꓲ ꓟꓸ ꓟꓲ ꓠꓽ ꓕꓲ ꓠꓲꓹ ꓕꓲ ꓪꓺꓼ ꓕꓽ ꓬꓲ ꓐꓯ ꓟ ꓥꓳ꓿ 1 ꓘꓳ ꓡꓱ ꓕꓳ ꓕꓳ 9 ꓕꓱ 5 ꓕꓱ 9 ꓝꓲꓸ 11 ꓝꓲꓸ ꓗꓪ ꓙꓳ꓿ ꓕꓱ ꓡꓱ ꓕꓲ ꓔ ꓔꓲ ꓬꓰ ꓥꓳ ꓐꓯ ꓥꓳ ꓐꓯ ꓠꓽ ꓠꓲ ꓬꓲ ꓪꓽ ꓬꓰ ꓟ ꓠꓲꓹ ꓡꓶꓽ ꓬꓲ ꓪꓽ ꓓꓵꓽ ꓙ ꓚꓱꓹ ꓗꓪ ꓕꓲ ꓔ ꓫꓱꓽ ꓔꓬ ꓥꓳ꓿ ꓕꓲ ꓠꓲꓹ ꓕꓲ ꓪꓺꓼ ꓬꓰ ꓥꓳ ꓐꓯ ꓥꓳ ꓐꓯ ꓠꓽ ꓠꓲ ꓕꓱ ꓡꓱ ꓫꓵꓽ ꓡ ꓞꓳ ꓗꓷ ꓠꓯ ꓣꓳ ꓕꓱ ꓡꓱ ꓬꓰ ꓔꓬ ꓚꓰꓼ ꓥꓳ ꓐꓯ ꓠꓬ ꓟꓲ ꓠꓯ ꓞꓼ ꓐꓳ ꓐꓰ ꓠꓬꓲ ꓟꓳ ꓓꓴ ꓬꓰ ꓟꓽ ꓒꓬꓱꓼ ꓡ꓿ ꓕꓱ ꓟ ꓥꓳ꓿ ꓠꓬꓲꓸ ꓠꓬꓲ ꓣꓳ ꓢꓲ ꓒꓽ ꓬꓰ-ꓢꓴ ꓣꓳ ꓔꓯ ꓝꓲ ꓔ ꓟ ꓝꓲ ꓘꓶꓽ ꓠꓯꓸꓼ ꓗꓪ ꓠꓴ ꓪꓽ ꓔꓯ ꓠꓬ ꓢꓲ ꓒꓽ ꓬꓰ-ꓢꓴ ꓠꓲ ꓐꓯ ꓠꓬ ꓐꓹ ꓐ ꓪꓴ-ꓢꓺꓳ꓾ ꓢꓲ ꓒꓽ ꓬꓰ-ꓢꓴ ꓖꓶ ꓐꓹ ꓐ ꓔꓯ ꓐꓯ ꓥꓪ ꓠꓬ ꓬꓲ ꓪꓽ ꓔꓯ ꓟꓲ ꓠꓯ ꓗꓪ ꓐꓰ ꓣꓴ ꓓꓳ ꓩꓴ ꓠꓽ ꓟ ꓥꓪ ꓟꓽ ꓔꓬ ꓟ꓿ ꓟꓲ ꓠꓯ ꓕꓱ ꓟ ꓗꓪ ꓔꓬ ꓝꓲ ꓢꓲ ꓠꓬꓲ ꓠꓬꓲ ꓟꓳ ꓓꓴ ꓞꓼ ꓐꓳ ꓬꓰ ꓠꓽ ꓟ ꓔꓬ ꓝꓲ ꓡꓳ ꓐꓯ꓿ ꓮ ꓟ ꓑꓶꓸ ꓓꓴ ꓠꓲ ꓔ ꓡꓴꓽ ꓩꓴ ꓡ ꓟ ꓠꓬ ꓬꓲ ꓪꓽ ꓐꓰ ꓕꓲ ꓔ ꓠꓬꓲ ꓟꓳ ꓓꓴ ꓬꓰ ꓐ ꓡ ꓠꓽ ꓟ ꓢꓲꓽ ꓫꓬ ꓟ ꓦ ꓥ ꓟꓲ ꓕꓲ ꓣꓳ ꓡꓰ ꓕꓲ ꓣꓳ ꓔꓯ ꓖꓶ ꓩꓴ ꓡ ꓐꓯ꓿ ꓠꓬꓲꓸ ꓠꓬꓲ ꓣꓳ ꓕꓲ ꓣꓳ ꓡꓰ ꓕꓲ ꓣꓳ ꓠꓯꓸꓼ ꓗꓪ ꓠꓬ ꓢꓲꓽ ꓫꓬ ꓟ ꓦ ꓙꓳ ꓢꓴ ꓥꓳ꓿ ꓢꓲꓽ ꓫꓬ ꓟ ꓦ ꓟꓽ ꓙꓳ ꓢꓴ ꓟꓽ ꓥ꓿ ꓖꓳ ꓡꓱ ꓢꓲ ꓢꓲꓽ ꓫꓬ ꓟ ꓦ ꓔꓯ ꓫꓸ ꓔꓳ ꓡꓰ ꓝꓲ ꓡ꓿ ꓢꓲꓽ ꓫꓬ ꓟ ꓦ ꓔꓯ ꓠꓲꓹ ꓟ ꓫꓸ ꓡꓰ ꓝꓲ ꓡ꓿ ꓠꓴ ꓬꓰ ꓓꓳ ꓡ ꓟ ꓟꓲꓽ ꓠꓬ ꓢꓴ ꓐꓱ ꓶ ꓞꓼ ꓐꓳ ꓥ ꓡ꓿ ꓠꓴ ꓬꓰ ꓓꓳ ꓡ ꓟ ꓟꓲꓽ ꓠꓬ ꓢꓴ ꓐꓱ ꓶ ꓠꓬꓲ ꓟꓳ ꓓꓴ ꓥ ꓡ꓿ ꓠꓬꓲꓸ ꓠꓬꓲ ꓣꓳ ꓕꓲ ꓣꓳ ꓡꓰ ꓕꓲ ꓣꓳ ꓧꓪꓸ ꓛꓲ ꓓꓳ ꓕꓲ ꓟ ꓥꓳ꓿ ꓣꓳ ꓔꓬ ꓟ ꓠꓯꓸꓼ ꓗꓪ ꓥꓪ ꓢꓯꓸ ꓔꓬ ꓟ ꓕꓲ ꓑꓹ ꓤ ꓠꓯꓸꓼ ꓗꓪ ꓞꓼ ꓐꓳ ꓠꓬꓲ ꓟꓳ ꓓꓴ ꓬꓰ ꓠꓽ ꓟ ꓐꓱ ꓶ ꓬꓰ-ꓢꓴ ꓥꓪ ꓔꓯ ꓝꓲ ꓔ ꓡꓳ ꓐꓯˍ ꓟ ꓔꓯ ꓣꓳ ꓧꓪꓸ ꓛꓲ ꓠ ꓗꓹ ꓥ ꓐꓯˍ ꓟ꓿ ꓠꓬꓲꓸ ꓠꓬꓲ ꓞꓼ ꓐꓳ ꓕꓲ ꓟ ꓮꓸ ꓫꓵ ꓥ ꓡ ꓐꓯ ꓕꓯ ꓞꓼ ꓐꓳ ꓕꓲ ꓟ ꓠꓽ ꓟꓽ ꓫꓬ ꓟ ꓟꓲ ꓠꓯ ꓔꓯ ꓫꓬꓻ ꓡꓰ ꓓꓴ ꓥ ꓐꓯˍ꓿ ꓞꓼ ꓐꓳ ꓠꓽ ꓠꓯ ꓞꓲꓼ ꓖꓶ ꓥ ꓐꓯ꓿ ꓞꓼ ꓐꓳ ꓕꓱ ꓟ ꓠꓯ ꓞꓲꓼ ꓥ ꓐꓯˍ ꓟ ꓮꓽ ꓟꓬꓹ ꓫꓵ ꓓꓳ-ꓔꓷ ꓠꓯ ꓞꓲꓼ ꓢꓲ ꓒꓽ ꓪꓴꓽ ꓠꓬ ꓮꓽ ꓟꓯꓸ ꓐꓯ ꓦ꓿ ꓪ-ꓡꓯ ꓦ-ꓢꓯꓸ ꓠꓬꓲ ꓐꓯˍ ꓟ ꓠꓽ ꓠꓲ Salt combats deterioration. ꓛꓵꓽ ꓡꓲ ꓐꓬ ꓡꓰˍ ꓟ ꓔꓯ ꓑꓳꓸ ꓗ ꓓꓴ ꓔ ꓙ ꓓꓴ ꓟꓽ ꓛꓵꓽ ꓡꓰ ꓠꓹ ꓟ ꓬꓲ ꓐꓶꓹ ꓟꓽ ꓐꓬ ꓡꓰ ꓠꓹ ꓟ ꓐꓱ ꓠꓯ ꓞꓲꓼ ꓥ ꓐꓯˍ꓿ ꓝꓮꓲ ꓠꓯ ꓞꓲꓼ ꓢꓲ ꓒꓽ ꓠꓲꓹ ꓐꓯ ꓕꓲ ꓣꓳ ꓐꓯˍ ꓟ ꓠꓬ ꓠꓯ ꓞꓼ ꓐꓳ ꓕꓱ ꓟ ꓠꓽ ꓠꓯ ꓞꓲꓼ ꓥ ꓐꓯˍ꓿ ꓚꓵ ꓚꓵ ꓥ ꓐꓳ ꓞꓼ ꓐꓳ ꓕꓱ ꓟ ꓥꓪ ꓖꓶ ꓜꓽ ꓠꓬꓲ ꓔꓯ ꓛꓲ ꓑꓯ ꓗꓪ ꓗꓸ ꓡꓰ ꓢꓲ ꓠꓲ ꓐꓶ ꓛꓵꓽ ꓣꓱꓽ ꓠꓬꓲ ꓗꓹ ꓕꓯ ꓠꓯ ꓞꓲꓼ ꓮꓸ ꓫꓵ ꓟꓽ ꓙꓳ ꓕꓽ ꓞꓼ ꓐꓳ ꓬꓰ ꓟ ꓞꓲꓽ ꓗꓷ ꓠꓬꓲ ꓞꓼ ꓐꓳ ꓬꓰ ꓟ ꓘꓽ ꓘꓪ ꓠꓬꓲ ꓬꓲ ꓢꓲ ꓬꓲ ꓞꓹ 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 ꓐꓰ ꓢꓲ ꓞꓲꓽ ꓗꓷ ꓠꓬꓲ ꓬꓲ ꓘꓴ ꓠꓯꓸ ꓗꓪ ꓐꓶ ꓛꓵꓽ ꓕꓲ ꓫꓵꓽ ꓫꓵꓽ ꓬꓲ ꓠꓻ ꓬꓲ ꓑ ꓮꓽ ꓙꓵ ꓠꓬ ꓖꓳ ꓡꓰ ꓫꓬ ꓡꓰ ꓗꓷ ꓡꓰ ꓟ ꓠꓬꓲꓸ ꓠꓬꓲ ꓣꓳ ꓠꓬ ꓦ ꓗꓪ ꓣꓳꓽ ꓡꓰ ꓔꓬ ꓟ ꓦ ꓗꓪ ꓠꓻ ꓓꓴ ꓓꓴ ꓡꓰ ꓟ ꓐꓱ ꓢꓯꓼ ꓐꓽ ꓡꓰ ꓔꓬ ꓟ ꓐꓱ ꓫꓬꓹ ꓓ ꓖꓶ ꓠꓹ ꓟ ꓣꓳ ꓔꓯ ꓢꓯꓸ ꓔꓬ ꓝꓲ ꓟ ꓥꓳ ꓫꓵ꓿ ꓖꓳ ꓡꓱ ꓢꓲ ꓠꓴ ꓚꓲ ꓛꓬ ꓠꓯꓸꓼ ꓗꓪ ꓠꓻ ꓓꓴ ꓠꓬ ꓮ ꓡꓲ ꓫꓵꓽ ꓠꓻ ꓔꓬ ꓡ ꓣꓳ ꓮꓽ ꓢꓳ ꓑ ꓢꓳ ꓪꓴꓽ ꓗꓷ ꓟ ꓠꓯꓸꓼ ꓗꓪ ꓮ ꓡꓲ ꓫꓵꓽ ꓥ ꓐꓯˍ ꓖꓳ ꓠꓲꓹ ꓠꓲꓹ ꓟ ꓠꓬꓲꓽ ꓔꓱꓹ ꓣꓱꓽˍ ꓟ ꓠꓵꓻ ꓠꓲꓹ ꓟꓽ ꓙꓳˍ ꓟ ꓖꓼ ꓖꓶ ꓠꓲꓹ ꓟꓽ ꓙꓳˍ ꓟ ꓮꓽ ꓢꓳ ꓑ ꓕꓲ ꓗꓪ ꓡꓶꓸ ꓑ ꓵ ꓓꓴ ꓵ ꓢꓴ ꓠꓲ ꓵ ꓗꓷꓳ꓿ ꓥꓪ ꓟꓽ ꓵ ꓔꓬꓳ꓿ ꓚꓲ ꓛꓬ ꓔꓯ ꓙꓵꓽ ꓟꓽ ꓐ ꓡ ꓟ ꓝꓴꓲ ꓬꓰˍ ꓟ ꓟꓽ ꓢꓲꓽ ꓟꓽ ꓫꓬ ꓟ ꓗꓶꓸˍ ꓟ ꓜꓲꓻ ꓬꓰ ꓚꓬꓹ ꓟ ꓐꓯ ꓜꓲꓻ ꓬꓰ ꓚꓬꓹ ꓟ ꓝꓮꓲ ꓠꓬ ꓫꓵꓽ ꓥ ꓟꓬ ꓔꓳꓹˍ ꓟ ꓟꓬ ꓦꓬꓸˍ ꓟ ꓠꓲꓹ ꓟ ꓠꓬꓲꓽ ꓔꓱꓹ ꓣꓱꓽˍ ꓟ ꓮꓽ ꓙꓵ ꓠꓬ ꓠꓴ ꓠꓯꓸꓼ ꓗꓪ ꓦ ꓠꓯꓸꓼ ꓗꓪ ꓠꓻ ꓓꓴ ꓥ ꓫꓵ꓿ ꓬꓲ ꓝꓮꓲ ꓠꓬꓲ ꓤ ꓐꓴ ꓣꓳ ꓪꓴ-ꓢ ꓐꓯ ꓘꓶ ꓠꓯꓸꓼ ꓗꓪ ꓢꓲ ꓒꓽ ꓬꓰ-ꓢꓴ ꓠꓬꓲ ꓣꓳ ꓔꓯ ꓕꓱ ꓡꓱ ꓬꓲ ꓝꓲˍ ꓟ ꓠꓯꓸꓼ ꓗꓪ ꓕꓱ ꓡꓱ ꓫꓵꓽ ꓔꓯ ꓓꓻ ꓡꓰ ꓠꓹ ꓟ ꓐꓱ ꓠꓴ ꓠꓬ ꓕꓲ ꓠꓴ ꓚꓲ ꓛꓬ ꓐꓱ ꓞꓼ ꓐꓳ ꓥ ꓡꓳ꓿ ꓠꓴ ꓚꓲ ꓛꓬ ꓧꓶꓸ ꓕꓯ ꓞꓼ ꓐꓳ ꓥ ꓡꓳ꓿ ꓠꓴ ꓠꓯꓸꓼ ꓗꓪ ꓦ ꓗꓪ ꓛꓵꓽ ꓡꓰ ꓔꓬ ꓟ ꓦ ꓗꓪ ꓢꓯꓼ ꓐꓽ ꓡꓰ ꓔꓬ ꓟ ꓥ ꓠꓬ ꓪꓴꓽ ꓡ ꓟꓽ ꓓ ꓬꓲ ꓠ ꓑ ꓗꓷ ꓡꓰ ꓢꓲ ꓠꓴ ꓠꓬ ꓮ ꓡꓲ ꓖꓶ ꓪꓴꓽ ꓡ ꓟꓽ ꓠ ꓢꓴ ꓮ ꓡꓲ ꓐꓰ ꓢꓷꓸ ꓡ ꓟꓽ ꓠ ꓢꓴ ꓮ ꓡꓲ ꓐꓰ ꓫꓱꓽ ꓟꓽ ꓗꓴꓸ ꓟꓽ ꓠ ꓟꓽ ꓐ ꓡ ꓤ ꓠꓴ ꓠꓬ ꓕꓯ ꓬꓰ ꓕꓯ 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 ꓬꓲ ꓤ ꓠꓬꓲ ꓚ ꓖꓶ ꓪꓴꓽ ꓡ ꓟꓽ ꓠ ꓟ ꓠꓬ ꓬꓲ ꓠꓯꓸꓼ ꓗꓪ ꓬꓲ ꓠ ꓙꓳ ꓟ ꓡꓰ ꓐꓰ ꓠꓴ ꓠꓯꓸꓼ ꓗꓪ ꓠ ꓓꓴ ꓠꓬ ꓦ ꓠ ꓓꓴ ꓠꓬ ꓦ ꓓꓽ ꓟ ꓔꓬ ꓢꓲ ꓠꓬꓲ ꓢꓴ ꓔꓯ ꓮ ꓡꓲ ꓐꓰ ꓫꓬꓹ ꓖꓶ ꓐꓰ ꓐꓯ ꓡ ꓚꓳ ꓒꓯꓹ ꓐꓰ ꓪꓽ ꓡꓯꓽ ꓘꓳ ꓟ ꓗꓪ ꓡꓰ ꓠꓲ ꓔ ꓟꓽ ꓠ ꓕꓲ ꓝꓲꓸ ꓡꓳꓽ ꓕꓽ ꓠꓽ ꓠꓲꓹ ꓜꓳ ꓡꓯꓽ ꓘꓳ ꓠꓵꓻ ꓠꓲꓹ ꓟꓽ ꓙꓳ ꓖꓼ ꓖꓶ ꓡꓯꓽ ꓘꓳ ꓓꓴ ꓟꓽ ꓙꓳ ꓢꓲ ꓗꓪ ꓡꓰ ꓘꓶꓽ ꓘꓹ ꓠꓲꓹ ꓘꓹ ꓟ ꓮꓽ ꓢꓳ ꓑ ꓣꓳ ꓟꓬ ꓜꓲꓼ ꓐꓰ ꓗꓷ ꓕꓱ ꓟ ꓮꓽ ꓙꓵ ꓠꓬ ꓦ ꓗꓪ ꓟ ꓠ ꓓꓴ ꓥ ꓡꓳ꓿ ꓠꓬꓲꓸ ꓠꓬꓲ ꓣꓳ ꓕꓱ ꓡꓱ ꓫꓵꓽ ꓔꓯ ꓫꓬꓹ ꓠꓹ ꓟ ꓐꓱ ꓓꓽ ꓪꓴꓸ ꓗꓪ ꓠꓯ ꓞꓲꓼ ꓕꓱ ꓟ ꓠꓬ ꓣꓳ ꓚꓲ ꓛꓬ ꓕꓲ ꓣꓳ ꓡꓰ ꓕꓲ ꓣꓳ ꓣꓳ ꓚꓲ ꓛꓬ ꓐꓱ ꓣꓳ ꓠꓯꓸꓼ ꓗꓪ ꓠꓻ ꓓꓴ ꓓꓻ ꓡꓰ ꓕꓯ ꓦ ꓗꓪ ꓪꓴꓽ ꓡꓺꓳ꓿ ꓢꓲꓽ ꓫꓬ ꓟ ꓦ ꓠꓯꓸꓼ ꓗꓪ ꓪꓽ ꓠꓬꓲ ꓡꓺꓳ꓿ ꓙꓲˍ ꓟ ꓬꓲ ꓢꓶꓽ ꓢꓴ ꓔꓯˍ ꓟꓲ ꓟꓳꓻ ꓓꓳ ꓡ ꓗꓪ ꓛꓲ ꓡꓳ ꓓꓳ ꓡ ꓗꓪ ꓛꓲ ꓓꓱꓼ ꓖꓶ ꓐ ꓡꓺꓳ꓿ ꓖꓳ ꓡꓱ ꓥ ꓟꓲ ꓣꓳ ꓠꓯꓸꓼ ꓗꓪ ꓡꓰ ꓗꓹ ꓢꓴ ꓐꓱ ꓶ ꓕꓽ ꓐꓯ ꓚꓲ ꓛꓬ ꓐꓱ ꓶ ꓡꓰ ꓢꓯꓼ ꓐꓽ ꓔꓬ ꓢꓲ ꓮ ꓡꓲ ꓐꓰ ꓢꓲ ꓐꓱ ꓖꓶ ꓐꓯ ꓡ꓿ ꓠꓬꓲꓸ ꓠꓬꓲ ꓟꓸ ꓢꓴ ꓟꓽ ꓐꓯ ꓢꓲ ꓤ ꓟꓽ ꓐꓯ ꓦ ꓠꓯꓸꓼ ꓗꓪ ꓠꓬꓲꓸ ꓟꓲ ꓣꓳꓽ ꓡꓰ ꓔꓬ ꓟ ꓢ-ꓓꓯ ꓡꓰ ꓣꓳ ꓔꓯ ꓠꓲꓽ ꓪ ꓔꓲ ꓬꓰ ꓔꓴ ꓚꓬ ꓚꓱꓹ ꓐꓯ ꓕꓱ ꓟ ꓩꓴ ꓩꓴ ꓡ ꓕꓯ ꓕꓱ ꓡꓱ ꓫꓵꓽ ꓬꓲ ꓫꓵꓻ ꓩꓴ ꓩꓴ ꓡ ꓕꓯ ꓢ-ꓓꓯ ꓠꓬ ꓚꓳꓽ ꓬꓰ ꓟꓬꓹ ꓫꓵꓽ ꓬꓲ ꓢꓲ ꓡꓳꓸ ꓐꓬ ꓟ ꓡꓰ ꓟꓲ ꓠꓯ ꓗꓹ ꓛꓲ ꓓꓴ ꓡꓰ ꓟꓲ ꓠꓯ ꓠꓬ ꓠꓯ ꓞꓹ ꓟ ꓥꓳ꓿ ꓖꓳ ꓡꓱ ꓥ ꓟꓲ ꓟꓲ ꓠꓯ ꓗꓪ ꓟ ꓚꓱꓹ ꓬꓲ ꓫꓵꓹ ꓙꓰ ꓠꓲꓹ ꓗꓪ ꓫꓵꓻ ꓓꓴ ꓒꓴꓽ ꓤ ꓫꓵꓹ ꓤ ꓡꓰ ꓣꓳꓽ ꓡꓰ ꓝꓳ꓿ ꓦ ꓠꓯꓸꓼ ꓗꓪ ꓣꓳꓽ ꓡꓰ ꓝꓳ꓿ ꓖꓳ ꓠꓬꓲ ꓦ ꓗꓪ ꓢꓯꓼ ꓐꓽ ꓢꓴ ꓠꓻ ꓢꓴ ꓒꓬꓱꓼ ꓡ ꓟ ꓗꓪ ꓐꓰ ꓢꓴ ꓐꓱ ꓶ ꓡꓯꓸ ꓖꓶ ꓐ ꓡ ꓟ ꓢꓴ ꓐꓱ ꓶ ꓞꓼ ꓐꓳ ꓛꓲˍ ꓟ ꓢꓴ ꓐꓱ ꓶ ꓠꓻ ꓔꓯ ꓫꓬꓹ ꓖꓶ ꓟꓽ ꓐ ꓡ ꓟ ꓠꓬꓲ ꓟꓲ ꓣꓳ ꓟꓴ ꓖꓶ ꓓꓴ ꓕꓳ ꓶ 3 ꓕꓱ ꓗꓪ ꓔꓲ ꓐꓯ ꓠꓴ ꓠꓯꓸꓼ ꓗꓪ ꓠꓻ ꓔꓬ ꓟꓴ ꓖꓶ ꓓꓴ ꓕꓳ ꓶ 3 ꓕꓱ 16 ꓝꓲ ꓗꓪ ꓡꓰ ꓐꓯ ꓐꓯ ꓠꓴ ꓠꓯꓸꓼ ꓗꓪ ꓠꓻ ꓫꓵꓽ ꓠꓻ ꓙꓲ ꓟꓬꓽ ꓞꓹ ꓟ ꓠꓴ ꓠꓯꓹ ꓟꓽ ꓢꓲ ꓠꓴ ꓠꓽ ꓠꓬ ꓧꓪꓽ ꓗꓳ ꓓꓱꓽ ꓗꓪ ꓠꓽ ꓠꓲ ꓠꓴ ꓠꓬ ꓪꓽ ꓠꓬꓲ ꓔꓬ ꓥ ꓢꓯꓼ ꓙꓳ ꓔꓬ ꓥ ꓠꓴ ꓠꓽ ꓠꓲ ꓞꓳ ꓐꓳ ꓓꓽ ꓟ ꓥꓪ ꓥꓪ ꓠꓽ ꓮꓸ ꓫꓵ ꓡꓰ ꓛꓬ ꓓꓴ ꓟꓽ ꓙꓳ ꓡꓯ ꓑ ꓦ ꓟꓽ ꓙꓳ ꓡꓯ ꓡꓲ ꓡꓳꓹ ꓥ ꓡꓯ ꓐꓯ ꓫꓵ ꓟ ꓔꓯ ꓥ ꓡꓯ ꓮꓸ ꓫꓵ ꓡꓰ ꓟꓯꓸ ꓟꓲ ꓑ ꓦ ꓮꓸ ꓫꓵ ꓡꓰ ꓘꓶꓻ ꓡꓴꓽ ꓓꓴ ꓟꓽ ꓙꓳ ꓐꓯ ꓠꓴ ꓠꓬ ꓕꓱ ꓡꓱ ꓒꓴꓽ ꓗꓰꓽ ꓔꓬ ꓡ ꓘꓶꓽ ꓘꓹ ꓔꓬ ꓡ꓿ ꓖꓳ ꓡꓱ ꓥ ꓟꓲ ꓣꓳ ꓠꓯꓸꓼ ꓗꓪ ꓠꓬ ꓫꓵꓽ ꓥ ꓟꓴ ꓓꓴ ꓕꓳ 3 ꓕꓱ 16 18 ꓝꓲ ꓗꓪ ꓛꓲ ꓠꓴ ꓙꓰ ꓡꓰ ꓡꓱ ꓗꓹ ꓟ ꓡꓰ ꓠꓴ ꓫꓸ ꓔꓳ ꓟꓯ ꓠꓴ ꓟꓽ ꓢꓷ꓿ ꓠꓴ ꓠꓬꓲ ꓢꓶꓽ ꓗꓪ ꓗꓷ ꓓꓴ ꓠꓯ ꓞꓲ ꓤ ꓕꓲ ꓘꓰꓹ ꓤ ꓠꓴ ꓙꓳ ꓟꓽ ꓗꓴ ꓓꓻ ꓡꓰ ꓠꓹ ꓟ ꓐꓱ ꓠꓴ ꓠꓬꓲ ꓢꓶꓽ ꓠꓬ ꓔꓱ ꓪꓴ ꓗꓽ ꓢꓲꓽ ꓡꓰ ꓠꓻ ꓔꓬ ꓢꓲ ꓢꓴ ꓠꓬꓲ ꓢꓶꓽ ꓟ ꓔꓯ ꓠꓽ ꓠꓲ ꓠꓴ ꓠꓯꓼ ꓠꓽ ꓡꓰ ꓢꓲ ꓫꓬꓹ ꓖꓶ ꓐꓯ ꓥ ꓦ꓿ ꓠꓴ ꓟꓬ ꓢꓶꓽ ꓗꓪ ꓠꓲ ꓠꓻ ꓓꓽ ꓟ ꓢꓴ ꓔꓯ ꓠꓲ ꓔꓲ ꓠꓲꓸ ꓠꓬꓲ ꓪꓴꓽ ꓟ ꓠꓻ ꓔꓬ ꓠꓴ ꓔꓯ ꓠꓴ ꓮ ꓡꓲ ꓐꓲ ꓢꓲ ꓢꓲꓽ ꓐꓯ ꓥ꓿ ꓮ ꓡꓲ ꓗꓷ ꓡꓰ ꓥ ꓢꓲꓽ ꓬꓰ ꓔꓳ ꓗꓪ ꓔꓲ ꓐꓯ ꓬꓲ ꓤ ꓠꓬꓲ ꓤ ꓐꓳ ꓠꓬꓲꓸ ꓠꓬꓲ ꓣꓳ ꓪꓴ-ꓢ ꓐꓯ ꓘꓶ ꓔꓱ ꓟ ꓠꓽ ꓞꓼ ꓐꓳ ꓥ ꓢꓲ ꓠꓲ ꓣꓳ ꓔꓯ ꓢꓯꓸ ꓔꓬ ꓝꓸ ꓟ ꓞꓼ ꓐꓳ ꓣꓱꓽ ꓟ ꓔꓲ ꓟ ꓠꓯꓸꓼ ꓗꓪ ꓣꓳ ꓐꓱ ꓶ ꓧꓶꓸ ꓕꓯ ꓫꓬꓹ ꓓꓻ ꓡꓰ ꓓꓴ ꓣꓳ ꓠꓯꓸꓼ ꓗꓪ ꓠꓻ ꓓꓴ ꓟꓬ ꓢꓶꓽ ꓠꓻ ꓠꓬ ꓛꓲ ꓒꓯꓹ ꓠꓻ ꓔꓬ ꓡ꓾ ꓥ ꓠꓬ ꓡꓯꓼ ꓒꓯꓹ ꓗꓪ ꓠꓻ ꓔꓬ ꓡ꓿ ꓠꓴ ꓠꓯꓸꓼ ꓗꓪ ꓠꓻ ꓓꓴ ꓦ ꓠꓻ ꓓꓴ ꓮꓽ ꓙꓵ ꓔꓯ ꓓꓻ ꓡꓰ ꓓꓽ ꓢꓲ ꓕꓲ ꓗꓳ ꓡꓱ ꓓꓵ ꓡꓱ ꓫꓱꓽ ꓬꓰ ꓙꓰ ꓐ ꓡ ꓟ ꓬꓰ-ꓢꓴ ꓗꓸ ꓠꓯꓸ ꓛꓳ ꓙꓰ ꓐ ꓡ ꓟ ꓢꓲ ꓒꓽ ꓬꓰ-ꓢꓴ ꓐꓰ ꓛꓳꓽ ꓒꓯꓹ ꓣꓱꓽ ꓬꓰ ꓐ ꓡ ꓟ ꓠꓬ ꓕꓱ ꓟ ꓥꓳ ꓫꓵꓽ꓿ ꓥ ꓠꓬ ꓠꓴ ꓡꓯꓼ ꓒꓯꓹ ꓠꓻ ꓔꓬ ꓥꓳ ꓟꓯꓸ ꓠꓬ ꓟꓲꓽ ꓬꓰ ꓟꓽ ꓐ ꓡꓳ꓿ ꓥ ꓠꓬ ꓠꓴ ꓛꓲ ꓒꓯꓹ ꓠꓻ ꓔꓬ ꓥꓳ ꓟꓯꓸ ꓠꓬ ꓙ ꓖꓴ ꓫꓱꓽ ꓟꓽ ꓐ ꓡꓳ꓿ ꓬꓰ-ꓢꓴ ꓐꓰ ꓕꓲ ꓔ ꓫꓱꓽ ꓟꓽ ꓐ ꓡꓳ꓿ ꓠꓴ ꓕꓯꓽ ꓢꓲ ꓗꓪ ꓡꓳꓸ ꓐꓲ ꓠ ꓟꓬ ꓗꓳ ꓬꓲ ꓫꓵꓹ ꓛꓲ ꓦ ꓫꓵꓽ ꓜꓸ ꓟ ꓡꓰ ꓐꓰ ꓠꓴ ꓠꓯꓸꓼ ꓗꓪ ꓜꓸ ꓠꓽ ꓟ ꓐꓱ ꓠꓬ ꓪꓴ-ꓢ ꓐꓯ ꓘꓶ ꓬꓲ ꓤ ꓠꓬꓲ ꓐꓳ꓿ ꓟꓷꓽ ꓠꓷꓹ ꓝꓸ ꓒ ꓢ-ꓟꓴ-ꓬꓲ ꓠꓬ ꓬꓲ ꓫꓵꓻ ꓬꓲ ꓤ ꓫꓵꓽ ꓪ ꓔꓯ ꓢꓲ ꓬꓰ ꓚꓬ ꓙꓳ ꓪ ꓔꓲ ꓬꓲ ꓝꓲ ꓠꓹ ꓟ ꓬꓲ-ꓢꓷ-ꓡꓰ ꓪ ꓔꓲ ꓬꓲ ꓝꓲ ꓠꓹ ꓟ ꓖꓳ ꓡꓱ ꓠꓬꓲ ꓬꓲ ꓤ ꓮ ꓒꓴ ꓮ ꓓꓶ ꓮ ꓘꓰ ꓮ ꓝꓲ ꓐꓴ ꓠꓬ ꓮ ꓡꓳ ꓒꓬꓱꓽ ꓐꓲ ꓖꓪ ꓜꓳꓽ ꓟ ꓪꓽ ꓠꓬꓲ ꓟ ꓳꓸ ꓠꓬꓲ ꓠꓬꓲ ꓡꓰ ꓥ꓿ ꓕꓱ ꓡꓱ ꓗꓹ ꓠꓬꓲ ꓢ-ꓟꓴ-ꓬꓲ ꓠꓬ ꓳ ꓕꓱ ꓟ ꓠꓬ ꓘꓰ ꓥꓳ ꓐꓯ ꓢꓲ ꓬꓲ ꓠꓽ ꓠꓲ ꓣꓳ ꓡꓰ ꓣꓳ ꓓꓳ ꓡ ꓢꓲ ꓠꓲ ꓟꓲ ꓞꓶꓻ ꓡꓰ ꓟꓲ ꓕꓲ ꓖ ꓡꓲ ꓐꓴ ꓡꓳ ꓐꓯ ꓙꓽ ꓖꓶ ꓦ ꓢꓲ ꓠꓲ ꓟꓲ ꓐꓰ ꓬꓲ ꓔ ꓡꓰ ꓐꓯ ꓪꓴ-ꓢ ꓠꓲ ꓕꓽ ꓬꓰ ꓥꓪ ꓠꓬ ꓕꓯꓽ ꓢꓲ ꓗꓪ ꓡꓳꓸ ꓢꓴ ꓟ ꓮ ꓗꓪ ꓐꓯ ꓦ ꓠꓯꓸꓼ ꓗꓪ ꓠꓲꓹ ꓟ ꓠꓯꓸꓼ ꓗꓪ ꓡꓳꓸ ꓢꓴ ꓥ ꓡꓳ꓿ ꓬꓲ ꓤ ꓠꓬꓲ ꓤ ꓐꓳ ꓠꓬꓲ ꓟꓲ ꓣꓳ ꓠꓲꓹ ꓟ ꓠꓯꓸꓼ ꓗꓪ ꓠꓻ ꓔꓬ ꓟ ꓮꓸ ꓫꓵ ꓥ ꓡ꓿ ꓠꓬꓲ ꓟꓲ ꓣꓳ ꓕꓲ ꓔ ꓐꓰ ꓥꓪ ꓗꓪ ꓐꓰ ꓙꓻ ꓡꓯꓽ ꓘꓳ ꓠꓲꓹ ꓫꓵˍ ꓟ ꓠꓬ ꓕꓱ ꓕꓲ ꓟ ꓮꓽ ꓗꓷ ꓣꓳ ꓚꓬ ꓟ ꓠꓬ ꓣꓳ ꓦ ꓗꓴ ꓓꓵꓽ ꓠꓯꓸꓼ ꓗꓪ ꓠꓻ ꓓꓴ ꓮꓸ ꓫꓵ ꓥ ꓡ꓿ ꓕꓯꓽ ꓢꓲ ꓗꓪ ꓠꓬ ꓥꓪ ꓠꓻ ꓫꓬꓹ ꓟꓽ ꓗꓴꓸ꓿ ꓖꓳ ꓡꓱ ꓥ ꓟꓲ ꓢꓲ ꓒꓽ ꓬꓰ-ꓢꓴ ꓐꓯ ꓠꓬ ꓠꓯꓸꓼ ꓗꓪ ꓫꓬꓹ ꓠꓹ ꓟ ꓢꓲꓽ ꓫꓬ ꓟ ꓦ ꓡꓰ ꓣꓳ ꓔꓯ ꓬꓲꓼ ꓠꓬꓲꓸ ꓖꓶ ꓔꓬ꓿ ꓣꓳ ꓕꓲ ꓣꓳ ꓡꓰ ꓕꓲ ꓣꓳ ꓠꓯꓸꓼ ꓗꓪ ꓦ ꓗꓪ ꓠꓻ ꓞꓹ ꓟ ꓠꓲꓹ ꓟ ꓠꓯꓸꓼ ꓗꓪ ꓠꓻ ꓔꓬ ꓟ ꓮ ꓡꓲ ꓫꓵꓽ ꓙꓳˍ ꓡ꓿ ꓖ-ꓡ-ꓕꓲ-ꓬ ꓕꓳ 5 ꓕꓱ 19 ꓝꓲꓸ ꓗꓪ ꓣꓳ ꓔꓱꓹ ꓠꓬꓲ ꓛꓳ ꓦ ꓠꓯꓸꓼ ꓗꓪ ꓠꓻ ꓓꓴ ꓮ ꓡꓲ ꓡꓳ ꓫꓵꓽ ꓮ ꓟꓬ ꓫꓵꓽ ꓙꓳˍ ꓡ꓿ ꓠꓬꓲꓸ ꓟꓲ ꓪꓴ-ꓢ ꓠꓲꓹ ꓒꓴˍ ꓟ ꓟꓽ ꓥ ꓢꓲ ꓪꓴ-ꓢ ꓠꓲꓹ ꓟꓽ ꓒꓴˍ ꓟ ꓪꓴ-ꓢ ꓐꓯ ꓘꓶꓽ ꓗꓪ ꓟꓽ ꓐꓯˍ ꓟ ꓮꓽ ꓙꓵ ꓠꓬ ꓦ ꓗꓪ ꓟ ꓠꓻ ꓓꓴ ꓥꓳ꓿ ꓠꓬꓲꓸ ꓠꓬꓲ ꓢꓷꓸ ꓠꓲꓹ ꓙꓳ ꓒ ꓐꓴ ꓠꓯ ꓞꓲꓼ ꓢꓲ ꓒ ꓐꓴ ꓡꓰ ꓐꓯ ꓔꓬ ꓟꓲ ꓠꓯ ꓗꓪ ꓠꓻ ꓫꓵꓽ ꓠꓻ ꓙꓰ ꓟꓬꓽ ꓙꓳ ꓡꓳ ꓐꓯ꓾ ꓐꓯ ꓖꓴ ꓟꓽ ꓓ ꓟ ꓠꓻ ꓫꓵꓽ ꓟꓬꓽ ꓡꓳ ꓐꓯ꓿ ꓬꓲ ꓖꓴ ꓟ ꓡꓰ ꓐꓰ ꓦ ꓠꓯꓸꓼ ꓗꓪ ꓠꓬꓲꓸ ꓠꓬꓲ ꓐꓯ ꓖꓴ ꓟꓽ ꓓ ꓟ ꓠꓻ ꓫꓵꓽ ꓠꓻ ꓙꓰ ꓟꓬꓽ ꓟꓬꓽ ꓡꓳ꓿ ꓧꓪꓽ ꓗꓳꓹ ꓓꓵ ꓫꓵꓽ ꓙꓳ ꓧꓪꓽ ꓙꓳ ꓢꓴ ꓗꓳꓹ ꓓꓵ ꓙꓳ ꓢꓴ ꓮꓽ ꓙꓵ ꓔꓯ ꓠꓷꓼ ꓡ ꓟ ꓠꓻ ꓫꓵꓽ ꓡꓰ ꓐꓰ ꓦ ꓗꓳꓹ ꓓꓵ ꓙꓳ ꓢꓴ ꓢꓯꓼ ꓟꓬ ꓙꓳ ꓢꓴ ꓟꓸ ꓒ ꓟꓸ ꓟ ꓢꓲ ꓤ ꓕꓲ ꓣꓳ ꓡꓰ ꓕꓲ ꓣꓳ ꓞꓳ ꓡꓯꓸ ꓪꓽ ꓡꓯꓸ ꓟꓽ ꓐꓯ ꓠꓬꓲ ꓤ ꓠꓬꓲ ꓟ ꓮꓽ ꓙꓵ ꓢꓴ ꓔꓯ ꓬꓯꓼ ꓡ ꓟ ꓠꓻ ꓫꓵꓽ ꓚꓳ ꓔꓬ ꓡꓳ꓿ ꓠꓬꓲ ꓟꓬ ꓮꓽ ꓘꓶꓸ ꓙꓳ ꓔꓬ ꓟ ꓕꓲ ꓟ ꓣꓳ ꓑ ꓕꓲ ꓗꓪ ꓟꓬ ꓮ ꓠꓽ ꓥ ꓤꓰꓹ ꓗ ꓠꓻ ꓫꓵꓽ ꓕꓲ ꓟ ꓔꓯ ꓮꓽ ꓘꓶꓸ ꓙꓳ ꓔꓬ ꓥ꓿ ꓤ ꓠꓱ ꓤ ꓪꓴꓻ ꓒ ꓢꓲ ꓡ ꓕꓯ ꓡꓰ ꓗꓷ ꓡꓰ ꓐꓯ ꓬꓴ ꓠꓶ ꓕꓲ ꓟ ꓟꓽ ꓐꓲ ꓢꓲ ꓠꓲ ꓟꓶ ꓟꓶ ꓕ ꓕꓳ ꓮ ꓡꓲ ꓕꓲ ꓪꓽ ꓢꓷ ꓓꓳ ꓡ ꓥ ꓟꓲ ꓟꓶ ꓟꓶ ꓕ ꓕꓳ ꓔ ꓐꓯ ꓤꓰꓹ ꓗ ꓦꓬꓼ ꓕꓳ ꓕꓲ ꓟ ꓠꓲ ꓘꓳꓼ ꓢꓴ ꓕꓲ ꓟ ꓠꓬꓲꓸ ꓠꓬꓲ ꓣꓳ ꓔꓯ ꓮ ꓡꓲ ꓫꓵꓽ ꓠꓻ ꓘꓳꓼ ꓔꓬ ꓡ꓿ ꓦ ꓣꓳꓽ ꓡꓰ ꓠꓹ ꓟ ꓐꓱ ꓦ ꓢꓯꓼ ꓐꓽ ꓡꓰ ꓓꓴ ꓮ ꓡꓲ ꓫꓵꓽ ꓗꓪ ꓣꓳꓽ ꓔꓬ ꓡ꓿ ꓬꓳ ꓮ ꓟꓶ ꓡꓳ ꓟꓲ ꓟꓲ ꓗꓪ ꓮ ꓘꓶꓸ ꓟꓲ ꓓꓳꓽ ꓙꓳ ꓡ ꓟ ꓮ ꓡꓲ ꓥ ꓤ ꓟꓶ ꓤ ꓢꓳ ꓚꓰꓽ ꓟꓲ ꓓꓳꓽ ꓮ ꓘꓶꓸ ꓙꓳ ꓢꓴ ꓟ ꓟꓳ ꓕꓲ ꓕꓲ ꓣꓳ ꓠꓲ ꓮ ꓟꓲ ꓫꓵꓻ ꓟꓲ ꓮ-ꓟꓷ-ꓣꓲ-ꓗ ꓟꓲ ꓗꓪ ꓖꓲ ꓕꓽ ꓟꓲ ꓳ-ꓐ-ꓟ ꓕꓲ ꓜꓲ ꓤ ꓧꓳ ꓕꓽ ꓗꓹ ꓗꓸ ꓛꓲ ꓕꓲ ꓘꓶꓽ ꓐꓯ ꓔ ꓥ꓿ ꓬꓲ ꓠꓲ ꓐꓯ ꓟ ꓠꓽ ꓠꓲ ꓮ ꓟꓶ ꓠꓽ ꓠꓲ ꓶꓻ ꓡꓯꓼ ꓬꓲ ꓚꓱꓹ ꓥ ꓟꓲ ꓒꓴ ꓗꓷ ꓐꓯ ꓥ꓿ ꓮꓸ ꓫꓵ ꓥ ꓟꓲ ꓬꓲꓻ ꓡ ꓓꓻꓳ ꓕꓲ ꓡꓰ ꓐꓯ ꓟ ꓠꓯꓸꓼ ꓗꓪ ꓕꓲ ꓡꓰ ꓐꓯ ꓠꓴ ꓪꓽ ꓞꓳ ꓐꓳ ꓒ ꓐꓴ ꓠꓬ ꓥꓪ ꓠꓴꓽ ꓟꓵꓽ ꓗꓪ ꓡ ꓢꓲ ꓠꓲ ꓫꓸ ꓟ ꓟꓵꓽ ꓗꓪ ꓡ ꓢꓲ ꓮꓸ ꓫꓵ ꓡꓰ ꓐꓯ ꓶꓻ ꓡꓯꓼ ꓬꓲ ꓚꓱꓹ ꓕꓲ ꓫꓵꓽ ꓫꓵꓽ ꓐꓳ ꓡꓰ ꓢ ꓘꓹ ꓑꓶ ꓠꓲ ꓔꓶ ꓡꓯ ꓐꓯ ꓫꓵ꓿ ꓖꓳ ꓡꓱ ꓢꓲ ꓠꓲ ꓠꓴ ꓪꓽ ꓡ ꓧꓶꓸ ꓔꓯ ꓔꓱꓹ ꓠꓬꓲ ꓡ ꓢꓲ ꓔꓯ ꓔꓳꓹˍ ꓐꓰ ꓠꓴ ꓪꓽ ꓒꓵꓽ ꓠꓬ ꓔꓽ ꓔꓯ ꓡꓯ ꓡ ꓢꓲ ꓠꓲ ꓔꓱꓽ ꓠꓬꓲ ꓠꓴ ꓪꓽ ꓐꓱ ꓶ ꓬꓲ ꓙꓲ ꓖꓴ ꓮ ꓟꓬ ꓫꓵꓽ ꓙꓳ ꓡ ꓔ꓾ ꓠꓴ ꓪꓽ ꓐꓱ ꓶ ꓢꓯꓼ ꓙꓳ ꓡ ꓓꓴ ꓮ ꓟꓬ ꓫꓵꓽ ꓡꓳꓸ ꓟꓳˍ ꓟ ꓧꓶꓸ ꓕꓯ ꓔꓱꓽ ꓠꓬꓲ ꓡꓯ ꓢꓲ ꓐꓯˍ꓿ ꓮ ꓡꓲ ꓗꓷ ꓢꓲ ꓕꓲ ꓐꓯˍ ꓥ ꓐꓯ ꓓꓽ ꓬꓲ ꓐꓯ ꓞꓳ ꓤ ꓠꓽ ꓚꓲ ꓛꓬ ꓐꓱ ꓶ ꓡꓰ ꓙꓲ ꓖꓴ ꓧꓪ ꓟꓽ ꓗꓴꓸ꓾ ꓚꓲ ꓛꓬ ꓐꓱ ꓶ ꓡꓰ ꓒꓳꓹ ꓟꓴ ꓟꓽ ꓗꓴꓸ ꓤ ꓠꓽ ꓢꓴ ꓐꓱ ꓶ ꓒꓳꓹ ꓟꓽ ꓐ ꓡ꓿ ꓫꓸ ꓢꓴ ꓐꓱ ꓶ ꓙꓲ ꓖꓴ ꓟꓽ ꓙꓳ꓿ ꓚꓲ ꓛꓬ ꓐꓱ ꓶ ꓙꓲ ꓖꓴ ꓧꓪ ꓗꓴꓸ ꓢꓲ ꓠꓲ ꓢꓴ ꓐꓱ ꓶˍ ꓟꓲ ꓙꓲ ꓖꓴ ꓧꓪ ꓐ ꓡ ꓥ ꓐꓰ ꓥꓪ ꓙꓽ ꓥ ꓕꓲ ꓐꓯ꓿ ꓮ ꓠꓽ ꓓꓽ ꓪꓴ-ꓢ ꓢꓴ ꓚꓰꓼ ꓕꓲ ꓕꓲ ꓣꓳ ꓐꓯˍ ꓟ ꓢꓷꓸ ꓠꓲꓹ ꓕꓲ ꓟ ꓠꓽ ꓥꓳ꓿ ꓠꓬꓲꓸ ꓠꓬꓲ ꓣꓳ ꓠꓯꓸꓼ ꓗꓪ ꓡꓰ ꓙꓲ ꓖꓴ ꓪꓴ-ꓢ ꓗꓪ ꓐꓰ ꓡꓻˍ ꓟ ꓪꓴ-ꓢ ꓐꓯ ꓘꓶ ꓣꓳ ꓠꓯꓸꓼ ꓗꓪ ꓙꓲ ꓖꓴ ꓧꓪ ꓟꓴ ꓟꓽ ꓐ ꓡ꓿ ꓣꓳ ꓠꓯꓸꓼ ꓗꓪ ꓫꓬꓹ ꓦꓵ ꓠ ꓗꓹ ꓟ꓾ ꓣꓳ ꓠꓯꓸꓼ ꓗꓪ ꓫꓬꓹ ꓑꓶꓸ ꓠ ꓗꓹ ꓟ ꓡꓰ ꓠꓲ ꓫꓬꓹ ꓟꓽ ꓑꓶꓸ ꓢꓲ ꓠꓲ ꓢꓴ ꓔꓯ ꓮ ꓡꓲ ꓐꓰ ꓢꓲ ꓠꓲ ꓫꓬꓹ ꓑꓶꓸ ꓡꓰ ꓠꓽ ꓟ ꓐꓱ ꓶ꓿ ꓠꓴ ꓠꓯꓸꓼ ꓗꓪ ꓠꓯ ꓞꓲꓼ ꓣꓱꓽ ꓓꓴ ꓞꓹ ꓐꓳ ꓔꓲ ꓪꓴꓸ ꓔꓲ ꓘꓴꓸ ꓡꓰ ꓟꓽ ꓙꓳ ꓢꓲ ꓠꓲ ꓠꓴ ꓓꓳ ꓔꓬ ꓟ ꓠꓯꓸ ꓟꓵꓽ ꓟꓵꓽ ꓓꓳ ꓔꓬ ꓢꓲ ꓠꓲ ꓛꓰꓹ ꓟꓽ ꓛꓰꓹ ꓠꓬꓲ ꓞꓹ ꓞꓹ ꓒꓬꓽ ꓬꓰ ꓗꓪ ꓓꓳ ꓓꓳ ꓠꓲꓹ ꓟꓽ ꓫꓵ ꓒꓲꓼ ꓠꓲꓹ ꓫꓵ ꓒꓲꓼ ꓠꓲꓹ ꓫꓵ ꓬꓰ ꓔꓬ ꓖꓶ ꓮꓽ ꓘꓶꓸ ꓗꓷ ꓓꓴ ꓟꓽ ꓙꓳ ꓖꓶ꓿ ꓮ ꓔꓲꓸ ꓤ ꓡꓰ ꓙꓳ ꓟ ꓑꓶꓸ ꓓꓴ ꓠꓲ ꓬꓲ ꓒꓬꓽ ꓬꓰ ꓗꓪ ꓗꓷ ꓓꓻ ꓖꓶ ꓡꓱꓸ ꓟꓵ ꓟꓵ ꓗꓷ ꓓꓳ ꓟ ꓟꓬ ꓒꓲꓼ ꓓꓳ ꓠꓲꓹ ꓫꓵ ꓪꓴ-ꓢ ꓐꓯ ꓠꓬ ꓒꓲꓼ ꓓꓳ ꓗꓷ ꓐꓯ꓿ ꓡꓱꓸ ꓟꓵ ꓟꓵ ꓕꓱ ꓡꓱ ꓟꓵ ꓟꓵ ꓛꓲ ꓛꓲ ꓟꓲ ꓛꓲ ꓫꓵ ꓔꓱꓹ ꓫꓵ ꓥꓪ ꓟꓽ ꓠꓵ ꓛꓲ ꓠꓬ ꓜꓶ ꓜꓶ ꓛꓲ ꓞꓹ ꓠꓬ ꓜꓶ ꓜꓶ ꓞꓹ ꓐꓯ ꓟꓽ ꓛꓲ ꓠꓬ ꓔꓽ ꓛꓲ ꓐꓯ꓿ ꓕꓱ ꓪꓴ-ꓢ ꓡꓰ ꓕꓱ ꓐꓯ ꓔꓯ ꓠꓬ ꓥꓪ ꓟꓷꓽ ꓠꓷꓹ ꓗꓪ ꓗꓷ ꓔ ꓥꓳ ꓙꓳ ꓬꓲ ꓖꓶ꓿ ꓠꓴ ꓡꓰ ꓠꓴ ꓠꓬꓲ ꓞꓳ ꓒꓬꓽ ꓬꓲ ꓓꓳ ꓔꓬ ꓢꓲ ꓠꓴ ꓠꓬ ꓞꓹ ꓐꓳ ꓟꓽ ꓛꓲ ꓛꓲ ꓣꓱꓽ ꓔꓬ ꓡ꓿ ꓞꓹ ꓐꓳ ꓟꓽ ꓜꓽ ꓢꓴ ꓠꓬ ꓟꓽ ꓙꓳ ꓐꓴ ꓬꓳ ꓬꓲꓼ ꓤ ꓠꓬꓲ ꓤ ꓐꓴ ꓠꓬꓲ ꓤ ꓠꓬꓲ ꓟ ꓐꓴ ꓬꓳ ꓕꓲ ꓣꓱꓽ ꓕꓲ ꓠꓬ ꓞꓹ ꓐꓳ ꓟꓽ ꓜꓽ ꓢꓴ ꓡꓯꓼ ꓒꓯꓹ ꓛꓲ ꓐ ꓡ ꓥ ꓢꓷ ꓥꓪ ꓐꓯ ꓟꓽ ꓙꓳ ꓐꓯ ꓛꓳ ꓥꓪ ꓐꓯ꓿ ꓠꓴ ꓠꓬ ꓜꓽ ꓔꓬ ꓟ ꓡꓰ ꓐꓰ ꓦ ꓠꓯꓸꓼ ꓗꓪ ꓞꓹ ꓐꓳ ꓠꓬ ꓠꓴ ꓐꓱ ꓮ ꓡꓲ ꓗꓷ ꓠꓬꓲ ꓟꓽ ꓣꓱꓽ ꓔꓬ ꓡ꓿ ꓬꓲꓼ ꓤ ꓠꓬꓲ ꓤ ꓐꓴ ꓕꓲ ꓟ ꓥꓳ꓿ ꓚꓲ ꓛꓬ ꓔꓯ ꓟꓽ ꓙꓽ ꓖꓶ ꓓꓳ ꓡꓰ ꓢꓲ ꓠꓲ ꓢꓴ ꓔꓯ ꓙꓽ ꓖꓶ ꓖꓪ ꓐꓯˍ ꓟ ꓠꓬ ꓟꓽ ꓒꓬꓱꓼ ꓡ꓿ ꓓꓽ ꓪꓴ-ꓢ ꓢꓴ ꓚꓰꓼ ꓠꓲ ꓐꓯˍ ꓟ ꓡꓰ ꓐꓰ ꓠꓴ ꓐꓳ ꓶ ꓕꓱ ꓟ ꓠꓴ ꓫꓬꓹ ꓒꓳꓹ ꓟꓽ ꓗꓴꓸ ꓢꓲ ꓠꓴ ꓐꓱ ꓶ ꓙꓲ ꓖꓴ ꓡꓰ ꓠꓲ ꓧꓪ ꓟꓽ ꓐ ꓡ ꓢꓴ ꓠꓬ ꓫꓸ ꓢꓴ ꓟꓶ ꓢꓴ ꓐꓱ ꓶ ꓥ ꓟꓲ ꓙꓲ ꓖꓴ ꓬꓰ ꓟꓽ ꓐ ꓡ ꓠꓬꓲ ꓕꓱ ꓟ ꓔꓯ ꓐꓯˍ ꓥ ꓐꓯ ꓥꓳ꓿ ꓠꓬꓲꓸ ꓠꓬꓲ ꓪꓴ-ꓢ ꓐꓯ ꓘꓶ ꓞꓼ ꓐꓳ ꓬꓲ ꓪꓴꓸ ꓕꓲ ꓟ ꓠꓬ ꓣꓳ ꓚꓲ ꓛꓬ ꓐꓱ ꓣꓳ ꓚꓲ ꓛꓬ ꓠꓯꓸꓼ ꓗꓪ ꓫꓬꓹ ꓑꓶꓸ ꓠꓹ ꓟ ꓐꓱ ꓠꓬꓲꓸ ꓠꓬꓲ ꓢꓲ ꓒꓽ ꓬꓰ-ꓢꓴ ꓠꓴ ꓔꓯ ꓮ ꓟꓶ ꓘꓴ ꓔꓬ ꓠꓬꓲꓸ ꓠꓬꓲ ꓢ ꓘꓴ ꓔꓬ ꓡꓳ ꓐꓯˍ ꓟ꓿ ꓮ ꓟꓶ ꓠꓬꓲꓽ ꓟ ꓕꓲ ꓟ ꓗꓪ ꓣꓳ ꓖꓶ ꓡꓯ꓿ ꓠꓬꓲꓽ ꓟ ꓕꓲ ꓟ ꓠꓯꓸꓼ ꓗꓪ ꓠꓬꓲꓽ ꓟ ꓕꓲ ꓟ ꓠꓬ ꓠꓬꓲ ꓟꓳꓻ ꓓꓴ ꓥꓳ꓿ 1 ꓒꓲ-ꓕꓱ ꓕꓳ 2 ꓕꓱ 12 ꓐꓰ 3 ꓝꓲ 3 ꓕꓱ 15 ꓝꓲ 19 ꓝꓲ ꓠꓬ ꓞꓼ ꓐꓳ ꓬꓰ ꓠꓹ ꓟ ꓟꓲꓽ ꓐꓲ ꓘꓶꓽ ꓠꓴ ꓔꓯ ꓖꓶ ꓔ ꓟ ꓠꓬ ꓖꓳ ꓗꓪ ꓥꓳ꓿ 1 ꓒꓲ-ꓕꓱ ꓕꓳ 2 ꓕꓱ 12 3 ꓕꓱ 15 19 ꓝꓲ ꓗꓪ ꓠꓴ ꓪꓽ ꓕꓳ ꓙꓳ ꓢꓴ ꓠꓬ ꓧꓪ ꓔꓱꓹ ꓠꓬꓲ ꓛꓳ ꓥꓪ ꓞꓼ ꓐꓳ ꓮ ꓡꓲ ꓐꓰ ꓬꓰ ꓗꓴꓸ ꓠꓯꓹ ꓗꓹ ꓡ ꓐꓯˍ ꓟ ꓠꓯꓸꓼ ꓗꓪ ꓖꓳ ꓗꓪ 1 ꓒꓲ-ꓕꓱ ꓕꓳ 2 ꓕꓱ 12 3 ꓕꓱ 15 19 ꓝꓲ ꓗꓪ ꓐꓯˍ ꓢꓴ ꓔꓯ ꓣꓳ ꓮ ꓡꓲ ꓐꓰ ꓙꓲˍ ꓟ ꓞꓼ ꓐꓳ ꓬꓰ ꓖꓶ ꓠ ꓗꓹ ꓥ꓾ ꓣꓳ ꓮ ꓡꓲ ꓐꓰ ꓬꓰ ꓠ ꓗꓹ ꓥ ꓐꓯˍ ꓟ꓿ ꓮ ꓟꓶ ꓠꓬꓲꓽ ꓟ ꓕꓲ ꓟ ꓠꓯꓸꓼ ꓗꓪ ꓠꓬꓲ ꓟꓳꓻ ꓓꓴ ꓐꓯˍ ꓟ ꓠꓬꓲ ꓟꓳꓻ ꓓꓴ ꓐꓯˍ ꓟ ꓕꓲ ꓟ ꓠꓯꓸꓼ ꓗꓪ ꓣꓳ ꓐꓯ ꓗꓷ ꓟ ꓠꓯꓸꓼ ꓗꓪ ꓟ-ꓕꓲ-ꓕꓳ 6 ꓕꓱ 22 ꓐꓰ 23 ꓝꓲ ꓠꓯꓸꓼ ꓗꓪ ꓣꓳ ꓕꓲ ꓝꓲꓸ ꓐꓰ ꓠꓬꓲ ꓢꓲ ꓡꓯ꓿ ꓟ-ꓕꓲ-ꓕꓳ 6 ꓕꓱ 22 ꓐꓰ 23 ꓝꓲ ꓠꓯꓸꓼ ꓗꓪ ꓟꓬ ꓢꓶꓽ ꓠꓬ ꓖꓳ ꓓꓱꓽ ꓗꓪ ꓟ ꓟꓬ ꓡꓳ ꓥ ꓡꓳ꓿ ꓖꓳ ꓡꓱ ꓠꓬꓲ ꓠꓴ ꓟꓬ ꓢꓶꓽ ꓫꓬꓽ ꓫꓬꓹ ꓡꓰ ꓗꓹ ꓕꓯ ꓠꓽ ꓕꓲ ꓖꓳ ꓓꓱꓽ ꓡꓱꓸꓼ ꓠꓬꓲ ꓟꓳꓻ ꓓꓴ ꓐꓲ ꓞꓹ ꓥꓳ꓿ ꓠꓴ ꓟꓬ ꓢꓶꓽ ꓐꓬ ꓡꓰ ꓕꓯ ꓠꓽ ꓠꓴ ꓕꓲ ꓖꓳ ꓓꓱꓽ ꓡꓱꓸꓼ ꓠꓯ ꓞꓲ ꓡꓰˍ ꓥꓳ꓿ ꓖꓳ ꓡꓱ ꓠꓬꓲ ꓠꓴ ꓠꓯꓸꓼ ꓗꓪ ꓟ ꓠꓬꓲ ꓟꓳꓻ ꓓꓴ ꓟꓽ ꓡꓯꓸ ꓗꓷ ꓡꓰ ꓠꓬ ꓠꓯ ꓞꓲ ꓠꓯ ꓕꓳꓽ ꓟ ꓗꓷ ꓡꓰˍ ꓥꓳ꓿ ꓠꓬꓲꓸ ꓟꓲ ꓣꓳ ꓠꓬ ꓠꓬꓲ ꓟꓳꓻ ꓓꓴ ꓥ ꓐꓯˍ꓿ ꓖꓳ ꓡꓱ ꓠꓬꓲ ꓣꓳ ꓠꓬꓲ ꓟꓳꓻ ꓓꓴ ꓕꓱ ꓟ ꓬꓲ ꓪꓴꓸ ꓕꓲ ꓟ ꓠꓬ ꓣꓳ ꓟꓬ ꓢꓶꓽ ꓥ ꓟ ꓡꓰ ꓐꓰ ꓠꓴ ꓪꓽ ꓠꓬ ꓠꓴ ꓟꓬ ꓢꓶꓽ ꓙꓳˍ ꓕꓯ ꓕꓲ ꓖꓳ ꓓꓱꓽ ꓡꓱꓸꓼ ꓠꓯ ꓞꓹ ꓟ ꓮ ꓡꓲ ꓗꓪ ꓞꓲꓽ ꓠ ꓗꓹ ꓮ ꓡꓲ ꓗꓪ ꓢꓲꓽ ꓫꓬ ꓠ ꓗꓹ ꓟ ꓠꓴ ꓟꓬ ꓢꓶꓽ ꓡꓰ ꓡꓳꓸ ꓟꓳˍ꓿ ꓚꓳ ꓒꓯꓹ ꓔꓬ ꓟꓲ ꓡꓳꓸ ꓟꓳˍ꓿ ꓠꓴ ꓙ ꓖꓴ ꓚꓱꓹ ꓮꓽ ꓙꓵ ꓗꓪˍ ꓟꓲ ꓠꓴ ꓟꓬ ꓢꓶꓽ ꓡꓰ ꓡꓳꓸ ꓟꓳˍ꓿ ꓠꓬꓲꓸ ꓟꓲ ꓬꓲ ꓖꓳ ꓟ ꓡꓰ ꓐꓰ ꓦ ꓙ ꓖꓴ ꓗꓪ ꓣꓳ ꓖꓶ ꓠꓹ ꓟ ꓠꓬꓲ ꓟꓳꓻ ꓓꓴ ꓥ ꓐꓰ ꓟꓬ ꓢꓶꓽ ꓕꓱ ꓟ ꓡꓯꓸ ꓟ ꓗꓪ ꓐꓰ ꓠꓴ ꓪꓽ ꓮꓽ ꓙꓵ ꓔꓯ ꓥꓪ ꓟꓳꓻˍ꓾ ꓠꓴ ꓪꓽ ꓟꓲ ꓥꓪ ꓔꓯ ꓟꓳꓻˍ ꓟ ꓡꓰ ꓐꓰ ꓠꓬꓲꓸ ꓠꓬꓲ ꓣꓳ ꓠꓬ ꓠꓬꓲ ꓟꓳꓻ ꓓꓴ ꓥ꓿ ꓥꓪ ꓡꓰ ꓥ ꓟꓲ ꓟꓬ ꓢꓶꓽ ꓗꓪ ꓐꓰ ꓔꓶꓸ ꓡꓰˍ ꓟ ꓠꓽ ꓟꓽ ꓙꓳ ꓐ꓿ ꓠꓴ ꓪꓽ ꓔꓯ ꓔꓶꓸ ꓡꓰ ꓢꓴ ꓙꓳˍ꓿ ꓥꓪ ꓟꓬ ꓢꓶꓽ ꓡꓯꓸ ꓢꓰꓽ ꓗꓪ ꓐꓰ ꓠꓴ ꓪꓽ ꓔꓶꓸ ꓡꓰ ꓢꓴ ꓙꓳˍ ꓡ꓿ ꓟꓽ ꓙꓳ ꓐ ꓥ꓿ ꓟꓬ ꓢꓶꓽ ꓡꓯꓸ ꓩꓴ ꓡ ꓪꓰ ꓠꓴ ꓪꓽ ꓟꓬ ꓢꓶꓽ ꓒꓴ ꓡꓰ ꓥ ꓠꓬ ꓠꓴ ꓪꓽ ꓪꓴꓸ ꓞꓱ ꓒꓴ ꓡꓰ ꓟꓽ ꓢꓷ ꓥ꓿ ꓥꓪ ꓟꓬ ꓢꓶꓽ ꓪꓽ ꓠꓬ ꓟꓬ ꓢꓶꓽ ꓗꓪ ꓐꓰ ꓟꓬ ꓢꓶꓽ ꓡꓯꓸ ꓟ ꓗꓪ ꓐꓰ ꓠꓬꓲ ꓟꓳꓻ ꓓꓴ ꓕꓱ ꓟ ꓗꓪ ꓐꓰ ꓔꓶꓸ ꓡꓰ ꓟꓽ ꓙꓳ꓿ ꓖꓳ ꓡꓱ ꓥ ꓟꓲ ꓣꓳ ꓠꓬꓲ ꓟꓳꓻ ꓓꓴ ꓬꓰˍ ꓟ ꓗꓪ ꓟꓸ ꓒ ꓕꓲ ꓪꓽ ꓡꓰ ꓕꓲ ꓐꓯ꓾ ꓠꓴ ꓠꓬꓲ ꓟꓳꓻ ꓓꓴ ꓠꓴ ꓠꓬ the light, light ꓬꓰ ꓐꓯ꓾ the fire ꓕꓽ ꓬꓰ ꓐꓯ꓾ ꓮ ꓡꓳ ꓟꓲ ꓗꓪ ꓩꓴ ꓐꓯ ꓔ꓾ ꓮꓸ ꓔꓳꓸ ꓠꓲꓹ ꓕꓽ ꓬꓰ ꓙꓳ꓾ ꓠꓬꓲ ꓟꓳꓻ ꓓꓴ ꓢꓲ ꓬꓰ ꓙꓳ꓾ ꓡꓯꓸ ꓢꓯꓼ ꓠꓲꓹ ꓬꓰ ꓖꓶ ꓙꓳ꓾ ꓮꓸ ꓔꓳꓸ ꓠꓲꓹ ꓕꓽ ꓬꓰ꓾ ꓮꓸ ꓔꓳꓸ ꓝꓲ ꓠꓬ ꓡꓯꓸ ꓠꓽ ꓡꓯꓸ ꓡ ꓥꓳ ꓡꓰ ꓥ ꓟꓲ ꓮꓸ ꓔꓳꓸ ꓘꓰꓸ ꓟ ꓔꓶꓸ ꓐꓴ ꓠꓬ ꓞꓹ ꓟ ꓞꓹ꓿ ꓦꓲ ꓘꓴꓽ ꓗꓪ ꓫꓴ ꓠꓬ ꓮꓸ ꓔꓳꓸ ꓣꓱꓽ ꓥ ꓟꓽ ꓞꓹ ꓠꓬꓲ ꓣꓱꓽ ꓥ ꓠꓴ ꓠꓬꓲ ꓟꓳꓻ ꓓꓴ ꓟꓶ ꓠꓽ ꓟ ꓣꓱꓽ ꓙꓳ꓿ ꓥꓪ ꓮꓸ ꓔꓳꓸ ꓟꓽ ꓠꓵ ꓐꓯ ꓢꓴ ꓡꓯꓼ ꓐꓯ ꓛꓳ ꓟ ꓥꓪ ꓩ ꓩ ꓟ ꓮ ꓟꓶ ꓓꓶ ꓞꓰꓽ ꓩꓴ ꓠꓬ ꓠꓲ ꓕꓱ ꓟ ꓠꓴ ꓪꓽ ꓟꓽ ꓠꓵ ꓐꓯ ꓠꓬ ꓮꓸ ꓔꓳꓸ ꓟꓽ ꓠꓵ ꓐꓯ ꓠꓬ ꓟꓽ ꓠꓵ ꓢꓴ ꓙꓳ꓿ ꓖꓳ ꓡꓱ ꓗꓷ ꓔꓶꓸ ꓠꓹ ꓟ ꓠꓽ ꓟꓽ ꓥ ꓡꓯ꓾ ꓡꓯꓸ ꓠꓹ ꓟ ꓐꓱ ꓥ ꓡꓯ꓾ ꓠꓴ ꓠꓬ ꓫꓴꓹ ꓠꓬꓲ ꓢꓴ ꓔꓯ ꓔꓶꓸ ꓔꓬ ꓡ꓿ ꓠꓴ ꓫꓴꓹ ꓠꓬꓲ ꓢꓴ ꓔꓯ ꓮꓸ ꓔꓳꓸ ꓣꓱꓽ ꓔꓬ ꓡ꓿ ꓠꓬꓲꓸ ꓠꓬꓲ ꓟꓸ ꓒ ꓕꓲ ꓣꓳ ꓠꓲ ꓐꓯ ꓖꓶ ꓟ ꓠꓯꓸ ꓗꓪ ꓠꓬꓲꓸ ꓠꓬꓲ ꓣꓳ ꓠꓬ ꓮꓸ ꓠꓬꓲ ꓟꓳꓻ ꓓꓴ ꓠꓽ ꓟꓽ ꓣꓱꓽ ꓢꓲ ꓠꓲ ꓮꓸ ꓔꓳꓸ ꓘꓴꓸ ꓡꓰ ꓣꓱꓽ ꓔꓬ ꓟ ꓐꓰ ꓘꓴ ꓜꓲ ꓞꓳ ꓠꓬ ꓣꓳ ꓡꓰ ꓟ ꓐꓰ ꓢꓲ ꓤ ꓠꓬ ꓕꓲ ꓣꓳ ꓡꓰ ꓛꓳ ꓡ ꓢꓴ ꓟꓽ ꓙꓳ ꓢꓯꓼ ꓐ ꓡꓰ ꓟ ꓙꓳ ꓡ꓿ ꓣꓳ ꓠꓬ ꓟꓲ ꓠꓯ ꓞꓳ ꓤ ꓐꓯ ꓶ ꓟꓽ ꓦ ꓡꓱ ꓢꓴ ꓐꓯ ꓶ ꓣꓳ ꓠꓬ ꓠꓬꓲ ꓟꓳꓻ ꓓꓴ ꓬꓰ ꓖꓶ ꓡꓰ ꓟꓽ ꓥ ꓠꓲ ꓮꓸ ꓔꓳꓸ ꓬꓰ ꓗꓷ ꓟ ꓗꓪ ꓐꓰ ꓢꓴ ꓐꓬ ꓡꓰ ꓔꓯ ꓝꓮꓲ ꓝꓲ ꓔꓯ ꓡꓳ ꓐꓬ ꓡꓰ ꓖꓳ ꓗꓪ ꓔꓯ ꓘꓶꓽ ꓗꓪ ꓠꓬꓲ ꓔꓯ ꓘꓶꓽ ꓫꓵꓽ ꓪꓴꓸ ꓓꓽ ꓪꓰ ꓐꓶꓽ ꓡꓰ ꓧꓹ ꓡꓰꓳ꓿ ꓔꓯ ꓘꓹ ꓡ ꓢꓴ ꓕꓲ ꓠꓲꓹ ꓕꓲ ꓪꓽ ꓟꓽ ꓒꓬꓱꓼ ꓡꓳ꓿ ꓪꓽ ꓡꓯꓽ ꓧꓪ ꓜꓲ ꓧꓪ ꓡꓯꓽ ꓧꓪ ꓜꓲ ꓠꓬꓲꓽ ꓫꓵꓸ ꓟ ꓗꓷ ꓠꓲ ꓪꓽ ꓧꓳ ꓟꓽ ꓗꓴꓸ ꓣꓳ ꓕꓲ ꓝꓲꓸ ꓡꓳ ꓐꓯ ꓠꓲꓹ ꓜꓳ ꓡꓯꓽ ꓘꓳ ꓣꓳ꓿ ꓮꓸ ꓫꓵ ꓪꓴꓸ ꓠꓴ ꓠꓬꓲ ꓟꓳꓻ ꓓꓴ ꓬꓰ ꓔꓬ ꓟ ꓔꓳ ꓗꓷ ꓡꓰ ꓥ꓿ ꓪꓽ ꓧꓳ ꓟꓽ ꓗꓴꓸ ꓠꓲꓹ ꓜꓳ ꓡꓯꓽ ꓘꓳ ꓮꓸ ꓫꓵ ꓒꓴ ꓤ ꓫꓵꓻ ꓤ ꓑꓶꓸ ꓓꓴ ꓟꓽ ꓢꓷ ꓠꓬꓲ ꓝꓸ ꓝꓲ ꓢꓴ ꓗꓷ ꓠꓴ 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 ꓪꓽ ꓘꓴ ꓬꓰ ꓗꓷ ꓠꓬꓲ ꓗꓪ ꓗꓷ ꓡꓰ ꓣꓳ ꓢ ꓗꓪ ꓗꓷ ꓡꓰ ꓣꓳ꓿ ꓮ ꓡꓲ ꓗꓷ ꓠꓬꓲ ꓠꓬꓲ ꓟꓳꓻ ꓓꓴ ꓬꓰ ꓐꓯˍ ꓡꓯ꓾ ꓮꓸ ꓔꓳ ꓬꓰ ꓐꓯˍ ꓡꓯ꓿ ꓮꓸ ꓔꓳ ꓬꓰ ꓕꓽ ꓟꓽ ꓞꓹ ꓢꓲ ꓔꓶꓸ ꓠꓬꓲ ꓟ ꓩꓴ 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 ꓛꓳ ꓟ ꓠꓯ ꓩꓴ ꓩꓴ ꓟ ꓔꓯ ꓜꓱꓽ ꓠꓬꓲ ꓟ ꓠꓴ ꓪꓽ ꓖꓳ ꓗꓪ ꓜꓱꓽ ꓖꓳ ꓗꓪ ꓛꓳ ꓞꓳ ꓔꓯ ꓖꓼ ꓔꓶꓸ ꓓꓴ ꓠꓽ ꓟꓽ ꓥ ꓫꓵ꓿ ꓠꓴ ꓠꓬ ꓡꓯꓸ ꓟ ꓠꓬꓲ ꓟꓳꓻ ꓓꓴ ꓢꓴ ꓠꓬꓲ ꓟꓽ ꓟꓳꓻ ꓟ ꓔꓯ ꓠꓬꓲ ꓟꓳꓻ ꓓꓴ ꓬꓰ ꓐ ꓕꓲ ꓚꓲ ꓛꓬ ꓚꓲ ꓛꓬ ꓔꓯ ꓧꓶꓸ ꓕꓯ ꓡꓯꓸ ꓖꓶ ꓠꓹ ꓟ ꓥ ꓐꓯˍ꓿ ꓚꓲ ꓛꓬ ꓔꓯ ꓧꓶꓸ ꓕꓯ ꓡꓯꓸ ꓖꓶ ꓠꓹ ꓟ ꓣꓳ ꓟꓬ ꓢꓶꓽ ꓕꓲ ꓗꓳꓹ ꓓꓵ ꓗꓪ ꓡꓯꓸ ꓠꓹ ꓟ ꓐꓱ ꓥ ꓢꓲ ꓟꓬ ꓢꓶꓽ ꓕꓲ ꓟ ꓛꓱꓼ ꓡꓰ ꓥꓳ ꓐꓯ ꓠꓬ ꓠꓴ ꓙ ꓖꓴ ꓫꓱꓽ ꓟꓽ ꓗꓴꓸ ꓫꓱꓽ ꓠ ꓗꓷ ꓡꓰ ꓥꓳ ꓕꓲ ꓧꓪꓹ ꓙꓳˍ ꓕꓯ ꓟꓬ ꓛꓱꓼ ꓠꓬꓲꓽ ꓣꓳ ꓠꓬ ꓑꓮꓲ ꓘꓵꓽ ꓢꓲ ꓟꓽ ꓢꓲ ꓗꓪ ꓙꓰˍ ꓣꓳ꓿ ꓘꓵꓽ ꓢꓲ ꓟꓽ ꓢꓲ ꓗꓪ ꓙꓰ ꓕꓯ ꓟꓬ ꓛꓱꓼ ꓥ ꓠꓬ ꓟꓽ ꓡꓰ ꓧꓳꓽ ꓠꓲꓹ ꓟꓽ ꓫꓵ ꓔꓯ ꓥ ꓟꓽ ꓥ ꓟꓬ ꓛꓱꓼ ꓔꓯ ꓠꓬ ꓡꓰ ꓪ ꓟꓬ ꓢꓶꓽ ꓠꓬꓲ ꓟꓽ ꓟꓳꓻ ꓢꓴ ꓔꓯ ꓠꓬ ꓖꓳ ꓪ ꓖꓳ ꓟꓽ ꓪ꓿ ꓦ ꓡ ꓟ ꓖꓶ ꓤ ꓟꓶ ꓤ ꓐꓴ ꓧꓪ ꓥ ꓐꓲ ꓫꓬꓹ ꓦ ꓕꓽ ꓟꓬ ꓛꓱꓼ ꓔꓯ ꓖꓳ ꓡ ꓕꓽ ꓐꓯ ꓟ ꓥ꓿ ꓬꓲ ꓢꓲ ꓒꓽ ꓕꓽ ꓟꓬ ꓛꓱꓼ ꓙꓳ ꓢꓴ ꓙꓳ ꓐꓯ ꓧꓪ ꓗꓷ ꓙ ꓟꓳ ꓠ ꓔ ꓥ꓿ ꓮ ꓡꓲ ꓢꓲ ꓖꓳ ꓓꓴ ꓥ ꓐꓯ ꓠꓴ ꓟ ꓥ꓿ ꓬꓲ ꓐꓯ ꓟꓬ ꓫꓵꓽ ꓬꓲ ꓔꓲ ꓦ ꓫꓵꓽ ꓡꓳ ꓟ ꓔꓲ ꓦ ꓠꓬꓲ ꓞꓲ ꓫꓵꓽ ꓡꓳ ꓟ ꓐꓲ ꓫꓬꓹ ꓦ ꓪ ꓥ꓿ ꓮ ꓔꓯ ꓢꓯꓼ ꓩ ꓐꓯ ꓚ ꓚꓲ ꓟ ꓓꓳ ꓕꓽ ꓧꓳꓽ ꓠꓴ ꓡꓰ ꓙꓬ ꓫꓸ ꓥꓪ ꓐꓯ ꓟꓬ ꓛꓱꓼ ꓕꓲ ꓟ ꓥ ꓔꓯ ꓗꓹ ꓧꓳꓽ ꓠꓹ ꓐꓱ ꓪ꓿ ꓮ ꓔꓯ ꓠꓽ ꓬꓲ ꓬꓲ ꓫꓸ ꓪ ꓥ꓿ ꓡꓱꓸ ꓬꓰ ꓐꓯ ꓖꓳ ꓠ ꓡꓳ ꓔ ꓪ ꓥ꓿ ꓖꓳ ꓐꓯ ꓠꓬ ꓬꓲ ꓠꓬ ꓡꓰ ꓟ ꓬꓲ ꓠꓲ ꓥ ꓔꓯ ꓧꓳꓽ ꓢꓴ ꓟꓽ ꓙꓳ ꓠꓬꓲ ꓥꓪ ꓡꓰ ꓢ ꓐꓯ ꓐꓯ ꓛꓲ ꓫꓳꓸ ꓕꓲ ꓟ ꓘꓹ ꓓꓳ ꓗꓪ ꓛꓲ ꓫꓳꓸ ꓕꓲ ꓟ ꓙꓳ ꓐꓳ ꓙꓳ꓿ ꓛꓲ ꓫꓳꓸ ꓕꓲ ꓟ ꓙꓳ ꓐꓯ ꓠꓬ ꓮ ꓡꓲ ꓥ ꓬꓲ ꓜꓲꓽ ꓐꓯ ꓕꓯ ꓦꓬꓲ ꓐꓯ ꓙꓳ꓿ ꓠꓴ ꓮ ꓡꓲ ꓥ ꓐꓯ ꓫꓵ ꓥꓪ ꓖꓶ ꓑꓮꓲ ꓗꓪ ꓖꓬ ꓐꓰ ꓫꓵ ꓥꓪ ꓛꓲ ꓫꓳꓸ ꓗꓷ ꓐꓯ ꓟ ꓡꓰ ꓥꓪ ꓔꓯ ꓔꓯ ꓛꓱꓽ ꓢꓴ ꓟꓽ ꓙꓳ ꓠꓲ ꓥꓪ ꓖꓶ ꓟꓽ ꓙꓬ ꓐꓰ ꓫꓵ ꓬꓲ ꓫꓵ ꓗꓹ ꓥꓪ ꓐꓯ ꓙꓳ꓿ ꓮ ꓡꓲ ꓥ ꓐꓯ ꓥꓪ ꓔꓯ ꓟꓯꓻ ꓡꓯ ꓠꓴ ꓙ ꓖꓴ ꓧꓳꓽ ꓥꓪ ꓠꓬꓲ ꓟꓽ ꓟꓳꓻ ꓠꓲ ꓥꓪ ꓟꓯꓻ ꓡꓰ ꓗꓹ ꓥꓪ ꓔꓯ ꓖꓶ ꓢꓲ ꓠꓲ ꓠꓴ ꓙ ꓖꓴ ꓧꓳꓽ ꓥ ꓐꓯ ꓙꓳ꓿ ꓥ ꓡꓯ ꓜꓳꓽ ꓡꓰ ꓜꓳꓽ ꓡꓰ ꓐꓯ ꓢꓲ ꓬꓲ ꓪꓽ ꓠꓬꓲ ꓫꓵꓸ ꓠꓽ ꓠꓲ ꓠꓬꓲ ꓢꓶꓽ ꓠꓬꓲ ꓟꓽ ꓟꓳꓻ ꓢꓴ ꓟ ꓠꓲ ꓛꓲ ꓒꓯꓹ ꓧꓹ ꓧꓹ ꓗꓹ ꓖꓶ ꓠꓲ ꓠꓬꓲ ꓟꓽ ꓟꓳꓻ ꓥ꓿ ꓠꓬꓲ ꓢꓶꓽ ꓠꓬꓲ ꓟꓳꓻ ꓕꓲ ꓐꓽ ꓟ ꓛꓲ ꓫꓳꓸ ꓗꓷ ꓡꓰ ꓦ ꓗꓷ ꓡꓰ ꓐꓯ ꓙ ꓖꓴ ꓫꓱꓽ ꓟꓽ ꓠ꓿ ꓛꓲ ꓫꓳꓸ ꓕꓲ ꓪꓽ ꓟ ꓠꓬꓲ ꓟꓳꓻ ꓢꓴ ꓕꓲ ꓟ ꓠꓬꓲ ꓟꓳꓻ ꓓꓴ ꓪꓰ ꓓꓯꓽ ꓢ ꓔꓯ ꓚꓰꓹ ꓬꓰ ꓢꓲ ꓠꓲ ꓠꓬꓲ ꓟꓽ ꓟꓳꓻ ꓒꓽ ꓟ ꓖꓬ ꓪ ꓖꓬ ꓪ ꓖꓬ ꓪ ꓐꓯ ꓠꓬꓲ ꓪꓽ ꓔꓲ ꓕꓳ ꓛꓲ ꓐꓯ ꓮꓸ ꓫꓵ ꓐꓯ ꓢꓲ ꓜꓲ ꓕꓲ ꓜꓲ ꓕꓲ ꓪꓴꓽ ꓙꓳ ꓐꓯ ꓠꓬꓲ ꓟꓳꓻ ꓠꓬꓲ ꓘꓴ ꓕꓲ ꓟ ꓘꓴ ꓐꓯ ꓠꓬꓲ ꓮ ꓠꓬꓲ ꓗꓪ ꓠꓬꓲ ꓮ ꓡ ꓪꓴ ꓢꓯꓼ ꓐ ꓙꓽ ꓠꓬꓲ ꓠꓬꓲ ꓗꓪ ꓠꓬꓲ ꓠꓬꓲ ꓐꓯ ꓠꓬꓲ ꓟ ꓕꓲ ꓕꓷ ꓣꓳ ꓢꓲ ꓡꓯ ꓐꓯ ꓐꓯ ꓙꓳ꓿ ꓮꓳ ꓛꓲ ꓫꓳꓸ ꓟ ꓖꓶ ꓡꓳꓸ ꓡꓳꓸ ꓟꓳꓻ ꓔꓯ ꓠꓬꓲ ꓟꓽ ꓟꓳꓻ ꓒ ꓟ ꓔꓯ ꓐꓯ ꓠꓴ ꓟ ꓠꓲ ꓠꓬꓲ ꓟꓽ ꓟꓳꓻ ꓒ ꓖꓶ ꓳ ꓥꓪ ꓖꓶ ꓮ ꓡ ꓪꓴ ꓢꓯꓼ ꓠꓽ ꓗꓷ ꓗꓹ ꓛꓲ ꓡꓯ ꓗꓷ ꓥꓪ ꓖꓶ ꓠꓸ ꓑꓳ ꓠꓽ ꓙꓲˍ ꓡꓯ ꓠ ꓠꓹ ꓗꓹ ꓓꓴ ꓣꓴ ꓐꓯ ꓣꓴ ꓡꓯ ꓟ ꓬꓲ ꓤ ꓟ ꓐꓯ ꓙꓳ꓿ ꓮ ꓐꓯ ꓠꓴ ꓓꓯ ꓬꓰ ꓥ ꓕꓲ ꓗꓪ ꓠꓬꓲ ꓢꓲ ꓠꓲ ꓠꓴ ꓔꓯ ꓟ ꓠꓴ ꓔꓯ ꓗꓪ ꓠꓽ ꓮ ꓟꓯ ꓝꓲ ꓩꓴ ꓡꓳ ꓙꓳ ꓥ꓿ ꓫꓳ ꓡꓳ ꓡꓳ ꓐꓯ ꓗꓪ ꓔꓲ ꓓꓳ ꓢꓲ ꓗ ꓑꓳ ꓓꓯ ꓗ ꓑꓳ ꓠꓬꓲ ꓟꓽ ꓟꓳꓻ ꓒꓳꓹ ꓗ ꓑꓳꓸ ꓓꓯ ꓗ ꓑꓳꓸ ꓫꓱꓹ ꓢꓲ ꓐꓯ ꓙꓳ꓿ ꓗ ꓑꓳꓸ ꓫꓱꓹ ꓫꓱꓹ ꓠꓲ ꓗ ꓑꓳꓸ ꓗ ꓑꓳꓸ ꓛꓬ ꓛꓲ ꓪꓯ ꓐꓯ ꓔꓯ ꓛꓲ ꓐꓯ ꓙꓳ꓿ ꓮ ꓟꓶ ꓠꓬꓲ ꓘꓴ ꓗꓪ ꓗꓷ ꓡꓯꓼ ꓒꓯꓹ ꓗꓹ ꓩꓴ ꓐꓯ ꓔꓯ ꓮ ꓗꓪ ꓗꓹ ꓐꓯ ꓔꓯ ꓗꓹ ꓩꓴ ꓔꓯ ꓣꓴ ꓓꓳ ꓡ ꓔꓯ ꓕꓱ ꓕꓲ ꓟ ꓣꓴ ꓓꓳ ꓡꓳ ꓐꓯ ꓔꓯ ꓮ ꓠ ꓩꓴ ꓓꓽ ꓟ ꓩꓴ ꓐꓬꓱ ꓓꓽ ꓟ ꓕꓲ ꓟ ꓬꓲ ꓘꓴ ꓠꓯꓸ ꓗꓪ ꓔꓬ ꓣꓴ ꓓꓳ ꓡ ꓔꓯ ꓐꓯ꓿ ꓮ ꓟꓲ ꓛꓲ ꓩꓴ ꓗꓷ ꓠꓴ ꓩꓴ ꓩꓴ ꓟ ꓢꓲ ꓠꓲ ꓣꓴ ꓩꓴ ꓡ ꓐꓴ ꓡꓰ ꓗꓷ ꓐꓯ ꓔꓯ ꓪꓳ ꓐꓯ ꓔꓯ ꓙꓳ ꓞꓲ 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 ꓪ ꓐꓯ ꓙꓳ ꓛꓲ ꓫꓳ ꓒ ꓟ ꓓꓵ ꓞꓲ ꓗꓷ ꓡꓳ ꓞꓲ ꓒꓵꓽ ꓐꓯ ꓟ ꓥ꓿ ꓳ ꓙꓳ ꓙꓰ ꓐ ꓓ ꓛꓲ ꓫꓳ ꓟ ꓠꓽ ꓝꓴ ꓡ ꓠꓴ ꓟ ꓠꓽ ꓠꓴ ꓮ ꓠꓬꓲ ꓟ ꓞꓲ ꓟꓳꓼ ꓡꓰ ꓧꓶ ꓝꓴ ꓡ ꓙꓳ ꓙꓳ ꓠꓬꓲ ꓝꓲ ꓡꓰ ꓠꓬꓲ ꓠꓬꓲ ꓣꓳ ꓥ ꓟꓲ ꓬꓲꓼ ꓤ ꓠꓬꓲ ꓤ ꓐꓴ ꓬꓳ-ꓦ ꓙ ꓖꓴ ꓗꓪ ꓫꓱ ꓧꓳꓽ ꓡꓯꓽ ꓘꓳ ꓔꓬ ꓟ ꓮ ꓡꓲ ꓧꓳꓽ ꓡꓯꓽ ꓘꓳ ꓔꓬ ꓡ꓿ ꓠꓬꓲꓸ ꓠꓬꓲ ꓣꓳ ꓟꓽ ꓦ ꓡꓱ ꓢꓴ ꓔꓯ ꓧꓳꓽ ꓔꓬ ꓟ ꓠꓯꓸꓼ ꓗꓪ ꓠꓴ ꓮ ꓡꓲ ꓧꓳꓽ ꓔꓬ ꓡ꓿ ꓢꓴ ꓗꓳꓹ ꓡꓳ ꓗꓪ ꓣꓳ ꓔꓬ ꓕꓯ ꓣꓳ ꓮ ꓡꓲ ꓐꓰ ꓔꓬ ꓡ꓿ ꓢꓴ ꓔꓯ ꓙꓳ ꓝꓲꓹ ꓝꓲ ꓡꓰ ꓔꓬ ꓡ꓿ ꓢꓴ ꓠꓲꓹ ꓟ ꓐꓶꓽ ꓡꓰ ꓝꓲ ꓔꓬ ꓡ꓿ ꓠꓴ ꓧꓳꓽ ꓟ ꓠꓯꓸꓼ ꓗꓪ ꓮ ꓡꓲ ꓐꓰ ꓧꓳꓽ ꓣꓱꓽ ꓔꓬ ꓡ꓿ ꓬꓲꓼ ꓤ ꓠꓬꓲ ꓤ ꓐꓴ ꓣꓳ ꓔꓯ ꓠꓬꓲꓸ ꓟꓲ ꓣꓳ ꓔꓯ ꓬꓰ-ꓢꓴ ꓡꓰ ꓝꓲ ꓔ ꓟ ꓞꓼ ꓐꓳ ꓠꓬꓲ ꓟꓳꓻ ꓓꓳ ꓬꓲꓼ ꓐꓯ ꓧꓹ ꓫꓬꓼ ꓡꓰ ꓥꓳ ꓕꓲ ꓟ ꓠꓬꓲ ꓟꓳꓻ ꓓꓳ ꓠꓽ ꓕꓱ ꓡꓱ ꓧꓹ ꓫꓬꓼ ꓡꓰ ꓥꓳ꓿ ꓖꓳ ꓡꓱ ꓥ ꓟꓲ ꓢꓴ ꓔꓯ ꓧꓪꓽ ꓟ ꓠꓯꓸꓼ ꓗꓪ ꓣꓳ ꓠꓬ ꓚꓵ ꓚꓵ ꓪꓴ-ꓢ ꓠꓲꓹ ꓒꓴˍ ꓟ ꓦꓲ ꓗꓪ ꓧꓳꓽ ꓓꓵꓽ ꓡ ꓠꓹ ꓟ ꓐꓱ ꓮꓽ ꓘꓶꓸ ꓣꓳ ꓚꓬꓹ ꓟ ꓕꓲ ꓟ ꓥꓳ ꓣꓳ꓿ ꓠꓬꓲꓸ ꓠꓬꓲ ꓣꓳ ꓕꓲ ꓣꓳ ꓡꓰ ꓕꓲ ꓣꓳ ꓬꓳ-ꓦ ꓕꓳ 1 ꓕꓱ 9 ꓝꓲꓸ 7 ꓝꓲꓸ ꓠꓯꓸꓼ ꓗꓪ ꓣꓳ ꓔꓯ ꓐꓯ ꓖꓶ ꓔ꓿ ꓬꓰ-ꓢꓴ ꓬꓲ ꓚꓳ ꓒꓯꓹ ꓬꓰ-ꓢꓴ ꓚꓳ ꓒꓯꓹ ꓟꓽ ꓙꓳ ꓟ ꓠꓯꓸꓼ ꓗꓪ ꓬꓰ-ꓢꓴ ꓠꓬ ꓠꓬꓲ ꓟꓳꓻ ꓓꓴ ꓥ ꓡꓳ꓾ ꓠꓬꓲ ꓟꓳꓻ ꓓꓴ ꓥ ꓡꓳ ꓐꓯˍ꓿ ꓬꓳ-ꓦ ꓗꓴ ꓓꓵ ꓔꓲꓹ ꓖꓶ ꓢꓴ ꓬꓳ-ꓦ ꓠꓲ ꓥ ꓟꓲ ꓬꓰ-ꓢꓴ ꓠꓽ ꓠꓬꓲ ꓟꓳꓻ ꓓꓴ ꓥ ꓐꓯˍ꓿ ꓠꓬꓲꓸ ꓠꓬꓲ ꓬꓰ-ꓢꓴ ꓣꓳ ꓠꓯꓸꓼ ꓗꓪ ꓔꓬ ꓥꓳ ꓟꓯꓸ ꓠꓽ ꓠꓲ ꓣꓳ ꓠꓬ ꓕꓲ ꓗꓳꓹ ꓓꓵ ꓡꓱꓸꓼ ꓗꓪ ꓟ ꓠꓬꓲ ꓟꓳꓻ ꓓꓴ ꓥꓳ꓿ ꓬꓰ-ꓢꓴ ꓗꓪ ꓐꓰ ꓖꓶ ꓩꓴ ꓡ ꓟ ꓢꓲꓽ ꓫꓬ ꓟ ꓦ ꓣꓳ ꓠꓯꓸꓼ ꓗꓪ ꓔꓬ ꓥꓳ ꓟꓯꓸ ꓠꓬ ꓣꓳ ꓠꓲꓹ ꓟ ꓫꓸ ꓟ ꓣꓳ ꓠꓯꓸꓼ ꓗꓪ ꓦ ꓠ ꓓꓴ ꓣꓳ ꓠꓯꓸꓼ ꓗꓪ ꓢꓯꓼ ꓐꓽ ꓓꓴ ꓣꓳ ꓠꓯꓸꓼ ꓗꓪ ꓠꓲꓹ ꓟ ꓙꓬ ꓡꓰ ꓔꓬ ꓟ ꓮꓽ ꓙꓵ ꓔꓯ ꓫꓬꓹ ꓓꓻ ꓡꓰ ꓝꓲ ꓐ ꓡ ꓟ ꓪꓽ ꓠꓬꓲ ꓟ ꓙꓳ ꓡꓳ꓿ ꓠꓬꓲꓸ ꓠꓬꓲ ꓣꓳ ꓕꓱ ꓟ ꓔꓯ ꓙꓲˍ ꓥꓳ ꓟꓯꓸ ꓠꓬ ꓣꓳ ꓕꓲ ꓣꓳ ꓡꓰ ꓕꓲ ꓣꓳ ꓠꓬ ꓦ ꓠꓯꓸꓼ ꓗꓪ ꓪ ꓜꓲ ꓪꓴꓽ ꓡ ꓢꓲ ꓪ ꓜꓲ ꓢꓰꓼ ꓡ ꓓꓴ ꓥꓳ꓿ ꓖꓳ ꓠꓬꓲ ꓣꓳ ꓟꓲ ꓠꓯ ꓗꓪ ꓣꓳ ꓢꓯꓸ ꓔꓬ ꓟ ꓕꓲ ꓙꓵꓻ ꓠꓯꓸꓼ ꓗꓪ ꓣꓳ ꓟꓲ ꓠꓯ ꓞꓼ ꓐꓳ ꓟꓲ ꓠꓯ ꓠꓬꓲ ꓟꓳꓻ ꓓꓴ ꓬꓰˍ ꓟ ꓠꓯꓸꓼ ꓗꓪ ꓣꓳ ꓧꓪꓸ ꓛꓲ ꓐꓰ ꓬꓲꓼ ꓢꓲ ꓠꓲ ꓣꓳ ꓢꓯꓸ ꓔꓬ ꓡꓯ ꓐꓰ ꓓꓴ ꓓꓴ ꓤ ꓐꓰ ꓣꓳ ꓢꓯꓼ ꓖꓶ ꓡꓯ ꓗꓳ ꓠꓲꓹ ꓫꓵˍ ꓟ ꓟꓲ ꓠꓬ ꓕꓱ ꓗꓪ ꓛꓲ ꓠꓽ ꓥꓳ꓿ ꓮꓽ ꓙꓵ ꓟ ꓔꓯ ꓢꓲ ꓗꓪ ꓪꓴ-ꓢ ꓢꓲ ꓡꓲ ꓟ ꓟꓴ ꓝꓲ꓿